ꓮꓽ ꓙꓵ ꓢꓴ ꓧꓪ ꓧꓪ꓾ ꓠꓬꓲ ꓟꓲ ꓕꓱ ꓕꓲ ꓙꓵꓹ ꓗꓪ ꓣꓳ ꓝꓮꓲ ꓕꓲ ꓧꓪ ꓖꓳ ꓐꓴ ꓔ ꓐꓳ ꓢꓯꓼ ꓖꓶ ꓡꓯꓽ ꓘꓳ ꓓꓴ ꓬꓲ ꓠꓬꓲ ꓡꓱꓹ ꓔꓴ ꓖꓶ ꓡꓯꓽ ꓘꓳ ꓓꓴ ꓬꓲ ꓙꓵꓹ ꓘꓳ ꓣꓴ ꓟꓶ ꓠꓬꓲ ꓪꓴ-ꓢ ꓔꓯ ꓮꓽ ꓘꓶꓻ ꓫꓸ ꓟꓳ ꓥ꓿ ꓖꓳ ꓡꓱ ꓠꓬꓲ ꓠꓬꓲ ꓟꓲ ꓕꓱ ꓕꓲ ꓙꓵꓹ ꓗꓪ ꓣꓳ ꓙ ꓡꓯꓽ ꓘꓳ ꓠꓲꓹ ꓫꓵˍ ꓟ ꓠꓬ ꓟꓲ ꓠꓯ ꓗꓪ ꓟ ꓟꓯꓼ ꓤ ꓟꓸ ꓟꓲ ꓗꓪ ꓐꓰ ꓣꓳ ꓐꓱ ꓪꓴꓽ ꓢꓴ ꓣꓴ ꓓꓴ ꓐꓯ ꓢꓲ ꓠꓲ ꓙ ꓡꓯꓽ ꓘꓳ ꓠꓲꓹ ꓫꓵˍ ꓥ꓿ ꓣꓳ ꓕꓱ ꓟ ꓔꓯ ꓵ ꓠꓹ ꓟ ꓐꓱ ꓶ ꓠꓬ 2 ꓕꓲ-ꓟꓳ-ꓕꓲ-ꓪꓴ ꓕꓳ ꓶ 2 ꓕꓱ ꓗꓪ ꓡꓳꓸ ꓠꓬꓲ ꓡꓯ꓿ 2 ꓕꓲ-ꓟꓳ-ꓕꓲ-ꓪꓴ ꓕꓳ ꓶ 2 ꓕꓱ 1 ꓝꓲꓸ ꓗꓪ ꓐꓰ 3 ꓝꓲꓸ ꓗꓪ ꓛꓲ ꓮꓽ ꓙꓵ ꓡꓱꓸ ꓵ ꓖꓳ ꓟꓽ ꓓ ꓟꓲ 3 ꓝꓲꓸ ꓗꓪ ꓛꓲ ꓵ ꓩꓴ ꓡ ꓥꓳ꓿ ꓕꓱ ꓗꓪ ꓕꓱ ꓡꓱ ꓐꓯˍ꓿ ꓖꓳ ꓡꓱ ꓠꓬꓲ ꓥꓪ ꓤꓽꓳ꓾ ꓠꓴ ꓠꓬ ꓙꓲ-ꓢꓴ ꓬꓰ-ꓢꓴ ꓬꓲ ꓣꓱꓽ ꓛꓰ ꓠꓯꓸꓼ ꓗꓪ ꓢꓯꓼ ꓙꓳ ꓔꓬ꓿ ꓝꓮꓲ ꓠꓬ ꓢꓷꓸ ꓙ ꓟꓳ ꓙ ꓢꓴ ꓮꓽ ꓟꓬꓹ ꓣꓳ ꓟꓲꓽ ꓙꓬ ꓗꓪ ꓥꓪ ꓗꓪ ꓐꓰ ꓠꓴ ꓑ ꓙꓽˍ ꓟ ꓕꓱ ꓟꓬ ꓫꓵꓽ ꓠꓬ ꓦ ꓡꓱ ꓐꓳ ꓢꓴˍ ꓐꓰ ꓠꓱꓸ ꓐꓯꓼ ꓢꓴ ꓔꓯˍ ꓟꓲ ꓟꓸ ꓖꓶ ꓐ ꓡ ꓢꓴ ꓔꓯ ꓡꓯꓼ ꓙꓱ ꓖꓶ꓿ ꓠꓴ ꓠꓬ ꓙꓲ-ꓢꓴ ꓬꓰ-ꓢꓴ ꓬꓲ ꓦ ꓡꓱ ꓐꓳˍ ꓟ ꓟꓯꓼ ꓤ ꓡꓰ ꓐꓰ ꓥꓪ ꓐꓰ ꓕꓲ ꓛꓳꓺꓼ ꓫꓸ ꓙꓵˍ ꓟ ꓜꓲꓽ ꓡꓯ꓿ ꓔꓱ ꓗꓪ ꓢꓯꓼ ꓖꓶ ꓢꓴ ꓟ ꓠꓬꓲ ꓝꓲ ꓓꓴ ꓒꓳ-ꓡꓳ ꓥ ꓐꓷˍ꓿ ꓕꓳ ꓐꓳ ꓖꓶ ꓟ ꓘꓴ ꓣꓳ ꓟꓶ ꓢꓴ ꓠꓬ ꓕꓲ-ꓟꓳ-ꓕꓲ-ꓪꓴ ꓥ ꓐꓷ꓿ ꓕꓲ-ꓟꓳ-ꓕꓲ-ꓪꓴ ꓠꓬ ꓤ ꓖꓴ ꓡꓯꓸ ꓤ ꓥ ꓟ ꓑꓶꓸ ꓓꓴ ꓠꓲꓹ ꓟ ꓟꓽ ꓐꓲ ꓡꓰ ꓠꓹ ꓟ ꓦ ꓔꓯ ꓐꓳ ꓠꓲꓹ ꓡꓱ ꓠꓹ ꓟ ꓟꓽ ꓠ ꓠꓹ ꓟꓽ ꓠ ꓠꓹ ꓝꓲ ꓓꓴ ꓒꓳ-ꓡꓳ ꓠꓬ ꓕꓱ ꓡꓱ ꓐꓰ ꓕꓲ-ꓟꓳ-ꓕꓲ-ꓪꓴ ꓔꓯ ꓢꓯꓼ ꓖꓶˍ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓕꓲ ꓡꓱꓸ ꓕꓲ ꓣꓳ ꓔꓯˍ ꓟꓲ ꓝꓲ ꓓꓴ ꓒꓳ-ꓡꓳ ꓠꓲꓹ ꓢꓯꓼ ꓖꓶ ꓔꓬ ꓐꓷ ꓐꓯˍ ꓟ ꓥꓪ ꓔꓯ ꓢꓯꓼ ꓖꓶ ꓔꓬ ꓟꓶ ꓐꓯˍ ꓟ ꓔꓯ ꓟꓳ ꓣꓳ ꓕꓽ ꓟꓲ ꓡꓰ ꓝꓲ ꓡꓯ꓿ ꓖꓳ ꓡꓱ ꓠꓬꓲ ꓠꓬꓲꓸ ꓟꓲ ꓣꓳ ꓪꓽ ꓢꓳ ꓐꓯˍ ꓟ ꓡꓰ ꓐꓰ ꓟꓲ ꓠꓯ ꓗꓪ ꓟ ꓟꓯꓼ ꓤ ꓐꓴ ꓗꓪ ꓐꓰ ꓣꓳ ꓐꓱ ꓢꓳ ꓣꓳ ꓓꓴ ꓟꓸ ꓟꓲ ꓔꓯ ꓟꓳ ꓣꓳ ꓙ ꓡꓯꓽ ꓘꓳ ꓠꓲꓹ ꓫꓵˍ ꓡꓳ꓿ ꓟꓯꓼ ꓤ ꓐꓯ ꓕꓯ ꓠꓬ ꓬꓲ ꓑꓰꓹ ꓟꓽ ꓟꓳꓻ ꓠꓬꓲ ꓐꓯ ꓡꓰ ꓠꓲ ꓬꓲ ꓐꓬꓱꓽ ꓗꓪ ꓟꓳꓻ ꓠꓬꓲ ꓫꓵꓽ ꓙꓳˍ꓿ ꓕꓳ ꓢꓳꓸ ꓫꓵꓽ ꓗꓪ ꓥ ꓟꓲ ꓬꓲ ꓐꓳꓼ ꓬꓲ ꓒꓳꓽ ꓕꓱ ꓡꓱ ꓙꓳˍ ꓚꓰꓼ ꓥꓳ ꓥ꓿ ꓮ ꓠꓱ ꓕꓯ ꓣꓳ ꓟ ꓦꓬꓼ ꓠꓬꓲ ꓗꓪ ꓠꓬ ꓣꓳ ꓟ ꓑ ꓫꓬꓼ ꓬꓰ ꓪ ꓠꓹ ꓟ ꓮꓸ ꓓꓲꓽ ꓟꓲ ꓓꓳꓽ ꓙꓳˍ꓿ ꓮꓸ ꓓꓲꓽ ꓟꓲ ꓓꓳꓽ ꓙꓳˍ ꓟ ꓑꓶꓸ ꓓꓴ ꓖꓳ ꓡꓱ ꓐꓯ ꓠꓬ ꓠꓴ ꓪꓽ ꓠꓬ ꓣꓳ ꓟ ꓑ ꓫꓬꓼ ꓬꓰ ꓠꓲꓹ ꓫꓵˍ ꓠꓬ ꓠꓴ ꓪꓽ ꓠꓬ ꓥꓪ ꓠꓴꓽ ꓟꓯꓼ ꓟ ꓠꓬ 25 ꓘꓳꓼ ꓬꓰ ꓠ ꓔ ꓥ꓿ ꓖꓳ ꓕꓯ ꓠꓬ ꓠꓴ ꓪꓽ ꓔꓯ ꓠꓬ ꓣꓳ ꓟ ꓑ ꓫꓬꓼ ꓕꓱ ꓡꓱ ꓢꓪꓸ ꓖꓶ ꓓꓴ ꓥ ꓐꓰ ꓕꓱ ꓡꓱ ꓐꓯ ꓚꓰꓼ ꓐꓷˍ ꓥ꓿ ꓖꓳ ꓡꓱ ꓠꓬꓲ ꓟꓯꓼ ꓤ ꓕꓲ ꓣꓳ ꓬꓰ ꓪ ꓠꓹ ꓟ ꓖꓶ ꓢ ꓢꓹ ꓫꓵꓽ ꓟꓽ ꓥ ꓐꓷˍ ꓥ꓿ ꓖꓳ ꓡꓱ ꓠꓬꓲ ꓣꓳ ꓬꓲ ꓪꓴꓸ ꓕꓲ ꓘꓶꓽ ꓢꓳ ꓙ ꓡꓯꓽ ꓘꓳ ꓠꓲꓹ ꓫꓵˍ ꓟ ꓠꓬ ꓟꓲ ꓠꓯ ꓗꓪ ꓟ ꓟꓯꓼ ꓤ ꓕꓲ ꓣꓳ ꓬꓰ ꓠꓹ ꓟ ꓠꓬ ꓢꓲ ꓠ ꓗꓹ ꓡꓳ ꓐꓯ ꓢꓲ ꓙꓻ ꓡꓯꓽ ꓘꓳ ꓠꓲꓹ ꓫꓵˍ ꓟꓯꓼ ꓤ ꓟꓲ ꓠꓯ ꓗꓪ ꓟ ꓟꓯꓼ ꓤ ꓕꓲ ꓣꓳ ꓠꓬ 160 ꓢꓯꓟ ꓙꓳ ꓠ ꓔ ꓙꓳ꓿ ꓬꓲ ꓟꓳꓻ ꓓꓴ ꓟ ꓟꓽ ꓥ꓿ ꓬꓲ ꓟꓳꓻ ꓓꓴ ꓟ ꓠꓬ 160 ꓢꓯꓟ ꓙꓳ ꓠ ꓔ ꓙꓳ꓿ ꓔꓲ ꓔꓬ ꓓꓳ ꓫꓵ ꓞꓳ ꓐꓳ ꓡꓳ ꓡꓰ ꓓꓳ ꓫꓵ ꓪ ꓟꓽ ꓓ ꓐꓷˍ ꓟ ꓥ꓿ ꓮ ꓡꓲ ꓥ ꓟꓲ ꓟꓳꓻ ꓖꓶ ꓟꓳꓻ ꓜꓳꓽ ꓠ ꓔ ꓐꓷ ꓥ꓿ ꓕꓱ ꓡꓱ ꓗꓹ ꓫꓵꓽ ꓥ ꓐꓷˍ꓿ ꓡꓲ ꓟꓽ ꓞꓲ ꓟꓯꓼ ꓤ ꓕꓲ ꓣꓳ ꓬꓰ ꓪ ꓠꓹ ꓟ ꓢꓲˍ ꓟ ꓡꓰ ꓡꓰ ꓟꓽ ꓞꓲ ꓢꓲ ꓠꓸ ꓐꓳꓽ ꓢꓴ ꓔꓯ ꓡꓰ ꓟꓽ ꓢꓲ ꓟꓬ ꓢꓶꓽ ꓟꓽ ꓫꓬꓼ ꓢꓴ ꓔꓯ ꓡꓰ ꓟꓽ ꓢꓲ ꓳ ꓕꓲ ꓪꓴꓽ ꓒꓳꓹ ꓒꓳꓹ ꓞꓷꓹˍ ꓟ ꓔꓯ ꓡꓰ ꓟꓽ ꓢꓲ ꓬꓲ ꓠꓻ ꓐꓲꓽ ꓙꓳ ꓢꓴ ꓔꓯ ꓡꓰ ꓟꓽ ꓢꓲ ꓡꓯꓼ ꓒꓯꓹ ꓛꓲ ꓒꓯꓹ ꓗꓪ ꓟꓽ ꓘꓳꓻ ꓡꓰ ꓢꓴ ꓔꓲ ꓫꓵꓽ ꓔꓯ ꓢꓲˍ ꓐꓷ꓿ ꓡꓯꓼ ꓒꓯꓹ ꓟꓽ ꓐꓲ ꓜꓲꓼ ꓢꓴ ꓔꓯ ꓡꓰ ꓟꓽ ꓢꓲ ꓡꓯꓼ ꓒꓯꓹ ꓕꓲ ꓐꓽ ꓟ ꓡꓰ ꓡꓳ ꓡꓳ ꓕꓲ ꓛꓶꓻ ꓟꓽ ꓠꓸ ꓓ ꓡꓯꓼ ꓒꓯꓹ ꓕꓲ ꓐꓽ ꓟ ꓑꓶꓸ ꓓꓴ ꓟꓽ ꓢꓲ ꓕꓱ ꓡꓱ ꓬꓲ ꓫꓵꓽ ꓥ ꓐꓷˍ ꓥ꓿ ꓖꓳ ꓟ ꓑꓶꓸ ꓓꓴ ꓟꓲ ꓠꓯ ꓗꓪ ꓟ ꓟꓯꓼ ꓤ ꓬꓰ ꓪ ꓡꓰ ꓠꓹ ꓟ ꓐꓱ ꓶ ꓠꓬ ꓢꓲ ꓠ ꓗꓹ ꓟ ꓙꓳˍ ꓐꓷ ꓥ꓿ ꓮ ꓡꓲ ꓠꓲꓹ ꓫꓵˍ ꓡꓰ ꓬꓰ ꓪ ꓓꓻ ꓫꓵꓽ ꓟꓽ ꓥ ꓐꓷˍ꓿ ꓠꓬꓲ ꓘꓶꓻ ꓕꓲ ꓘꓶꓻ ꓗꓪ ꓣꓳ ꓙꓲ-ꓢꓴ ꓢꓲ ꓤ ꓬꓰ ꓪ ꓠꓹ ꓟ ꓐꓱ ꓶ ꓠꓬ ꓣꓳ ꓠꓬ ꓦ ꓗꓪ ꓫꓬꓹ ꓦꓵˍ ꓟ ꓡ ꓞꓳ ꓬꓰ ꓠ ꓗꓹ ꓥ꓿ ꓥ ꓶ ꓦ ꓡꓱ ꓢꓴ ꓬꓰˍ ꓥꓳ꓾ ꓥꓪ ꓖꓶ ꓙꓲ-ꓢꓴ ꓟꓯꓼ ꓤ ꓬꓰˍ ꓥꓳ ꓐꓯ ꓓꓰ ꓗ ꓟꓷꓽ ꓠꓷꓹ ꓙꓳˍ ꓡꓰ ꓟꓽ ꓥ꓿ ꓫꓬꓹ ꓦꓵ ꓠ ꓔ ꓙꓳ꓿ ꓝꓮꓲ ꓕꓲ ꓧꓪꓹ ꓫꓬꓹ ꓡꓶꓸ ꓠ ꓔ ꓙꓳ꓿ ꓦ ꓗꓪ ꓪꓴ-ꓢ ꓦ ꓗꓪ ꓐꓰ ꓫꓬꓹ ꓡꓲˍ ꓟ ꓙꓳ ꓠ ꓗꓹ꓿ ꓖꓳ ꓕꓯ ꓢꓲ ꓠꓲ ꓪꓴ-ꓢ ꓤ ꓠꓱ ꓒꓬꓱꓼ ꓡ ꓓꓻ ꓐꓷ ꓕꓱ ꓡꓱ ꓐꓯˍ ꓥ꓿ ꓮ ꓡꓲ ꓐꓯ ꓠꓬ ꓢꓲ ꓒꓽ ꓬꓰ-ꓢꓴ ꓡꓰ ꓠꓲ-ꓘꓳ-ꓓꓲ-ꓟꓴ ꓔꓯ ꓮꓸ ꓫꓵ ꓐꓯˍ꓾ ꓫꓬꓹ ꓦꓵ ꓔ ꓟ ꓟꓽ ꓥ ꓠꓬ ꓪꓴ-ꓢ ꓗꓴꓷꓼ ꓗꓪ ꓛꓲ ꓟꓽ ꓓ ꓐꓯꓳ꓿ ꓠꓲ-ꓘꓳ-ꓓꓲ-ꓟꓴ ꓟꓽ ꓙꓽ ꓜꓲꓼˍ ꓟꓲ ꓢꓲ ꓒꓽ ꓬꓰ-ꓢꓴ ꓟꓸ ꓚꓱꓹ ꓟꓴꓽ ꓗꓪ ꓗꓴꓷꓼ ꓗꓪ ꓓꓵꓽ ꓙꓰ ꓚꓱꓹ ꓕꓱ ꓟ ꓠꓬ ꓮ ꓡꓲ ꓥ ꓟꓲ ꓫꓬꓹ ꓦꓵ ꓠ ꓗꓹ꓾ ꓫꓬꓹ ꓦꓵ ꓔ ꓢꓴ ꓮꓽ ꓢꓲ ꓠꓲ ꓢꓲ ꓔ ꓟ ꓥ꓿ ꓬꓲ-ꓩꓴ-ꓢꓳ ꓕꓳ ꓶ 1 ꓕꓱ 4 ꓝꓲꓸ ꓗꓪ ꓠꓬ ꓮ ꓡꓲ ꓐꓯˍ ꓐꓯ ꓕꓯ ꓠꓬ ꓘꓴ ꓔ ꓢꓴ ꓠꓬ ꓟꓬꓽ ꓟꓲ ꓢꓲ ꓔ ꓢꓴ ꓠꓬ ꓠꓲꓹˍ ꓡꓳ ꓕꓱ ꓡꓱ ꓐꓯˍ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓙꓲ-ꓢꓴ ꓢꓲ ꓤ ꓬꓰ ꓪ ꓠꓹ ꓟ ꓐꓱ ꓶ ꓠꓬ ꓦ ꓗꓪ ꓫꓬꓹ ꓦꓵˍ ꓟ ꓡ ꓞꓳ ꓢꓲ ꓔ ꓟ ꓟꓶ ꓢꓴ ꓢꓲˍ ꓡꓰ ꓪꓴ-ꓢ ꓗꓴꓷꓼ ꓗꓪ ꓛꓲ ꓓꓻ ꓐꓷ꓿ ꓢ ꓘꓶꓻ ꓕꓲ ꓘꓶ ꓟꓲ ꓠꓯ ꓗꓪ ꓟ ꓟꓯꓼ ꓤ ꓕꓲ ꓣꓳ ꓠꓬ ꓦ ꓐ ꓛꓳꓼ ꓟ ꓡꓲ ꓠ ꓔ ꓐꓷ꓿ ꓦ ꓐ ꓛꓳꓼ ꓟ ꓡꓲ ꓟ ꓠꓯꓸꓼ ꓗꓪ ꓢꓻ ꓫꓵꓽ ꓟꓽ ꓥ꓿ ꓠꓴ ꓔꓷꓹ ꓙꓵꓽ ꓠꓲ ꓔꓷꓹ ꓑꓱꓺ ꓠꓲ ꓮ ꓡꓽ ꓶꓹ ꓙꓴ ꓠꓲ ꓟꓽ ꓥ꓿ ꓠꓴ ꓙꓳ ꓠꓲꓹ ꓜꓲꓽ ꓒ ꓡ ꓟꓬ ꓔꓷꓹ ꓠꓲ ꓧꓳ ꓛꓴꓽ ꓟ ꓕꓱ ꓡꓱ ꓛꓲ ꓔ ꓓꓴ ꓟ ꓗꓪ ꓪꓴꓸ ꓓꓵ ꓕꓯ ꓐ ꓧꓳ ꓛꓴ ꓟ ꓜꓯꓼ ꓥꓳ ꓟ ꓮ ꓡꓳ ꓫꓳ ꓗꓽ ꓠꓴ ꓗꓷ ꓠꓴ ꓦ ꓐ ꓛꓳ ꓟ ꓢꓴ ꓔꓯ ꓬꓲ ꓝꓲꓸ ꓪꓵꓽ ꓡꓰ ꓔꓲ ꓡꓰ ꓖꓴ ꓗꓪ ꓛꓲ ꓟꓯꓼ ꓟ ꓖꓳ ꓡꓰ ꓟꓲ ꓠꓯ ꓗꓪ ꓟ ꓟꓯꓼ ꓟ ꓖꓳ ꓡꓰ ꓡꓲ ꓠ ꓗꓹ ꓐꓷ꓿ ꓝꓮꓲ ꓦ ꓐ ꓛꓳ ꓟ ꓡꓰ ꓡꓳ ꓡꓳ ꓪ ꓐꓯ ꓓ ꓕꓲ ꓜꓲ ꓡꓱꓸ ꓖꓳ ꓡꓰ ꓬꓲ ꓪꓽ ꓠꓬꓲ ꓖꓳ ꓡꓰ ꓡꓲ ꓠ ꓔ ꓪ ꓫꓵꓽ ꓥ ꓐꓷ ꓥ꓿ ꓜꓽ ꓜꓽ ꓡꓰ ꓬꓲ ꓙꓵꓽ ꓗ ꓡꓳ ꓚ ꓥ꓾ ꓔꓴ ꓡ ꓡꓰ ꓬꓲ ꓙꓵꓽ ꓗ ꓡꓳ ꓚ꓾ ꓙꓲꓽ ꓡꓰ ꓬꓲ ꓙꓵꓽ ꓗ ꓡꓳ ꓚ꓾ ꓮꓸ ꓫꓵ ꓥ ꓟꓲ ꓙꓵꓽ ꓗ ꓡꓳ ꓚ꓾ ꓬꓲ ꓪꓽ ꓟꓯꓼ ꓙꓵꓽ ꓗ ꓡꓳ ꓚ ꓕꓱ ꓡꓱ ꓠ ꓔ ꓪ ꓫꓵꓽ ꓥ ꓐꓷ ꓥ ꓥ꓿ ꓖꓳ ꓡꓱ ꓠꓬꓲ ꓟꓯꓼ ꓤ ꓕꓲ ꓣꓳ ꓠꓬ ꓮꓽ ꓘꓶꓸ ꓫꓸ ꓙꓵ ꓢꓲ ꓠꓲ ꓡꓲ ꓠ ꓔ ꓪ ꓫꓵꓽ ꓥ ꓐꓷ꓿ ꓡꓲ ꓘꓶꓻ ꓕꓲ ꓘꓶꓻ ꓗꓪ ꓠꓬ ꓣꓳ ꓪꓴ-ꓢ ꓤ ꓠꓱ ꓐꓴ ꓠꓬ ꓙꓲ-ꓢꓴ ꓟꓯꓼ ꓤ ꓥ ꓕꓯ ꓠꓬ ꓕꓲ ꓜꓶꓻ ꓡꓱꓸꓼ ꓣꓳ ꓥ ꓟꓲ ꓡꓲ ꓠ ꓗꓹ ꓫꓵꓽ ꓥꓳ꓿ ꓥꓪ ꓠꓬꓲ ꓠꓲꓹ ꓟꓲ ꓪꓽ ꓘꓴ ꓙꓰ ꓕꓯ ꓠꓯ ꓓꓳ ꓫꓸ ꓠꓯ ꓕꓲ ꓠꓹ ꓟ ꓙꓰ ꓟꓽ ꓛꓳ ꓐꓯ ꓟ ꓟꓽ ꓥ꓿ ꓥꓪ ꓠꓬꓲ ꓟꓲ ꓕꓲ ꓕꓲ ꓠꓹ ꓟ ꓕꓳ ꓟ ꓵ ꓔꓳ ꓝꓮꓲ ꓠꓯꓸ ꓦꓬꓼ ꓠꓹ ꓵ ꓟꓽ ꓛꓳ ꓐꓯ ꓟ ꓟꓽ ꓥ꓿ ꓕꓲ ꓜꓶꓻ ꓡꓱꓸꓼ ꓣꓳ ꓥ ꓟꓲ ꓪꓴ-ꓢ ꓤ ꓠꓱ ꓥ ꓟꓲ ꓕꓲ ꓜꓶꓻ ꓡꓱꓸꓼ ꓕꓱ ꓡꓱ ꓙꓰ ꓠ ꓔ ꓪ ꓫꓵꓽ ꓥ ꓐꓷ꓿ ꓙꓳ ꓡꓰ ꓗꓪ ꓐꓰ ꓢꓷꓸ ꓐꓯ ꓕꓯ ꓠꓬꓲ ꓕꓱ ꓗꓪ 2 ꓕꓲ-ꓟꓳ-ꓕꓲ-ꓪꓴ ꓕꓳ ꓶ 3 ꓕꓱ 16 ꓐꓰ 17 ꓝꓲꓸ ꓗꓪ ꓕꓱ ꓡꓱ ꓐꓯ꓿ 16 ꓐꓰ 17 ꓢꓲ ꓫꓬ ꓕꓳ ꓮꓽ ꓙꓵ ꓟ ꓠꓬ ꓪꓴ-ꓢ ꓡꓰ ꓢꓯꓼ ꓧꓳꓽ ꓖꓶ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓬꓻ ꓟ ꓥꓳꓽˍ ꓟ ꓔꓯ ꓖꓳ ꓟꓸ ꓖꓶˍ ꓟ ꓐꓰ ꓐꓱ ꓶˍ ꓐꓰ ꓔꓱꓹ ꓡꓰ ꓝꓲ ꓠꓹ ꓟ ꓐꓱ ꓶˍ ꓐꓰ ꓔꓱꓹ ꓜꓳꓽˍ ꓟ ꓗꓪ ꓜꓻ ꓓꓰꓼ ꓡꓰ ꓝꓲ ꓠꓹ ꓟ ꓐꓱ ꓶ ꓙꓲ ꓖꓴ ꓙꓳˍ ꓟ ꓥ ꓡꓳ꓿ ꓝꓮꓲ ꓠꓬ ꓪꓴ-ꓢ ꓬꓲ ꓡ ꓞꓳ ꓔꓯ ꓙꓲˍ ꓟ ꓟꓬꓱꓽ ꓥ ꓕ ꓑꓳꓸ ꓬꓰ ꓠꓹ ꓟ ꓙꓽ ꓖꓶ ꓖꓴ ꓡꓰ ꓝꓲ ꓜꓲꓼ ꓓꓰ ꓡꓰ ꓝꓲ ꓠꓹ ꓟ ꓐꓱ ꓶ ꓥꓳ꓿ ꓙꓳ ꓕꓲ ꓖꓳ ꓠꓬꓲꓸ ꓟꓲ ꓣꓳ ꓡꓲ ꓔꓬ ꓟ ꓠꓬ ꓪꓴ-ꓢ ꓗꓴꓷꓼ ꓗꓪ ꓙꓰ ꓠꓹ ꓟ ꓡꓲ ꓔꓬ ꓥꓳ ꓥ꓿ ꓪꓴ-ꓢ ꓠꓲ ꓢꓲ ꓒꓽ ꓬꓰ-ꓢꓴ ꓠꓲ ꓖꓳ ꓛꓱ ꓒꓳꓹ ꓐꓯ ꓠꓬ ꓖꓳ ꓛꓱ ꓒꓳꓹ ꓥ꓾ ꓔꓲ ꓛꓱ ꓒꓳꓹ ꓐꓯ ꓔꓲ ꓛꓱ ꓒꓳꓹ꓿ ꓖꓳ ꓡꓱ ꓟꓲ ꓠꓬꓲꓸ ꓟꓬ ꓡꓰ ꓗꓷ ꓡꓰ ꓕꓯ ꓢꓲ ꓒꓽ ꓬꓰ-ꓢꓴ ꓠꓲ ꓔꓲ ꓛꓱ ꓒꓳꓹ ꓐꓯ ꓖꓶ ꓠꓬꓲ ꓔꓲ ꓛꓱ ꓒꓳꓹ ꓠꓲ ꓫꓵ꓿ ꓢꓲ ꓒꓽ ꓬꓰ-ꓢꓴ ꓠꓲ ꓖꓳ ꓛꓱ ꓒꓳꓹ ꓬꓲ ꓠꓲ ꓔꓲ ꓛꓱ ꓒꓳꓹ ꓠꓲ ꓫꓵ꓿ ꓕꓲ ꓧꓪꓹ ꓧꓪ ꓣꓳ ꓖꓶ ꓕꓱ ꓡꓱ ꓗꓹ ꓬꓰ ꓟ ꓥ꓿ ꓕꓱ ꓡꓱ ꓗꓷ ꓡꓰ ꓗꓪ ꓖꓳ ꓡꓱ ꓠꓬꓲ ꓣꓳ ꓔꓯ ꓠꓬ ꓪꓴ-ꓢ ꓐꓯ ꓘꓶ ꓗꓪ ꓐꓰ ꓕꓱ ꓡꓱ ꓕꓽ ꓓꓰ ꓡꓰ ꓡꓲ ꓢꓲ ꓠꓲ ꓮ ꓡꓲ ꓐꓯ ꓙꓲˍ ꓟ ꓟꓲꓽ ꓥ ꓕ ꓑꓳꓸ ꓗꓪ ꓙꓽ ꓖꓶ ꓖꓴ ꓡꓰ ꓝꓲ ꓜꓲꓼ ꓓꓰ ꓡꓰ ꓠꓹ ꓟ ꓐꓱ ꓶ ꓥꓳ꓿ ꓦ ꓗꓪ ꓙꓲ-ꓢꓴ ꓟꓯꓼ ꓤ ꓚꓵ ꓕꓲ ꓣꓳ ꓬꓰ ꓪ ꓠꓹ ꓟ ꓐꓱ ꓶ ꓣꓳ ꓕꓱ ꓡꓱ ꓐꓰ ꓣꓳ ꓔꓯ ꓟꓸ ꓑꓱ ꓔꓬ ꓟ ꓙꓳˍ ꓐꓷ ꓥ꓿ ꓥꓪ ꓘꓶꓻ ꓕꓲ ꓘꓶꓻ ꓗꓪ ꓠꓬ ꓟꓲ ꓠꓯ ꓗꓪ ꓟ ꓟꓯꓼ ꓤ ꓐꓴ ꓠꓬ ꓕꓯꓽ ꓢꓲ ꓗꓪ ꓟ ꓬꓲ ꓜꓲꓽ ꓢꓲꓽ ꓒ ꓓꓽ ꓟ ꓐꓯ ꓘꓶ ꓔꓯ ꓮ ꓕꓯˍ ꓟꓲ ꓠ ꓠꓹ ꓠꓹ ꓔ꓿ ꓮ ꓕꓯˍ ꓟꓲ ꓠ ꓠꓹ ꓔ꓿ ꓟꓯꓼ ꓬꓲ ꓙꓵꓽ ꓗ ꓐꓯ ꓘꓶ ꓕꓱ ꓡꓱ ꓥ ꓐꓷ꓿ ꓠꓬꓲ ꓬꓲ ꓜꓲꓽ ꓓꓽ ꓟ ꓠꓲ ꓐꓯ ꓘꓶ ꓟ ꓚꓬꓴ ꓕꓲ ꓗꓸ ꓚꓱꓹ ꓒ ꓟ ꓚ ꓐꓯ ꓘꓶꓽ ꓟ ꓑꓲ ꓡ ꓕꓯ ꓠꓬ ꓖꓳ ꓣꓳ ꓟ ꓠꓬ ꓮ ꓡꓲ ꓐꓯ ꓠꓬꓲ ꓡꓰ ꓕꓲ ꓘꓶꓽ ꓡꓰ ꓟꓽ ꓞꓰꓻ ꓠ ꓠꓹ ꓝꓲ ꓠꓲ ꓕꓲ ꓗꓸ ꓚꓱꓹ ꓒ ꓟ ꓕꓲ ꓧꓪꓹ ꓙꓳ ꓟꓯꓼ ꓢ ꓛꓬꓸ ꓠꓷꓼ ꓒ ꓟ ꓕꓲ ꓧꓪꓹ ꓐꓯ ꓮ ꓡꓲ ꓥ ꓠꓬ ꓖꓳ ꓡꓱ ꓟꓸ ꓠ ꓔ ꓚꓱꓹ ꓛꓲ ꓛꓲ ꓥ ꓟꓲ ꓖꓳ ꓡꓱ ꓟꓸ ꓠ ꓔ ꓪꓳ ꓫꓵꓽ ꓥ ꓐꓷ꓿ ꓥꓪ ꓕꓲ ꓧꓪꓹ ꓟꓳꓻ ꓟ ꓟꓯꓼ ꓬꓲ ꓜꓲꓽ ꓒ ꓟ ꓙꓲ ꓙꓲ ꓠꓲꓹ ꓢꓲ ꓡ ꓢꓲ ꓠꓲ ꓕꓲ ꓗꓸ ꓚꓱꓹ ꓒ ꓟ ꓕꓲ ꓕꓷꓹ ꓓꓶ ꓔ ꓪꓴꓸ ꓟ ꓠꓴ ꓟ ꓕꓲ ꓫꓵꓽ ꓙꓬ ꓐꓷˍ ꓟ ꓠꓲꓹ ꓢꓲ ꓠꓽ ꓕꓲ ꓣꓳ ꓟ ꓡꓰ ꓕꓲ ꓕꓷꓹ ꓚꓱꓹ ꓓꓽ ꓚꓱꓹ ꓛꓱꓹ ꓢ ꓛꓬꓸ ꓠꓷꓹ ꓓꓴ ꓢ ꓕꓷꓹ ꓢ ꓛꓬꓸ ꓠꓷꓹ ꓢꓴ ꓟ ꓚꓱꓹ ꓟꓯꓼ ꓒ ꓪ ꓔꓯ ꓑꓹ ꓫꓵ ꓔꓲ ꓓꓳꓽ ꓖꓶ ꓖꓳ ꓟ ꓠꓯꓼ ꓠꓲ ꓠꓲꓹ ꓢꓲ ꓓꓽ ꓖꓳ ꓡꓱ ꓬꓰ ꓫꓵꓽ ꓥ ꓐꓷ꓿ ꓥ ꓓꓰꓽ ꓠ ꓠꓬꓲ ꓬꓲ ꓝꓲ ꓘꓶꓽ ꓟ ꓠꓲ ꓕꓲ ꓚ ꓚ ꓑꓱꓽ ꓑꓱꓽ ꓔꓲ ꓪ ꓗꓽ ꓠ ꓙꓳ ꓧꓶꓽ ꓟꓯꓼ ꓐ ꓟ ꓙꓳ ꓫꓵꓹ ꓫꓵꓽꓳ꓿ ꓖꓳ ꓡꓱ ꓥ ꓟꓲ ꓙꓵꓽ ꓗ ꓐꓯ ꓘꓶꓽ ꓕꓯꓽ ꓢꓲ ꓗꓪ ꓐꓰ ꓐꓯ ꓩꓴ ꓡ ꓟ ꓠꓬ ꓕꓲ ꓘꓶꓽ ꓡꓰ ꓟꓽ ꓡꓱꓸ ꓡꓰ ꓠꓹ ꓟ ꓙꓳ ꓐ ꓛꓲ ꓕꓱ ꓡꓰ ꓮ ꓡꓲ ꓥ ꓠꓬ ꓮ ꓡꓲ ꓧꓶꓽ ꓩꓴ ꓐꓯ ꓠꓬ ꓧꓶꓽ ꓩꓴ ꓜꓽ ꓜꓽ ꓐꓯ ꓠꓬ ꓜꓽ ꓜꓽ ꓬꓲ ꓗ ꓙꓳ ꓙꓳ ꓕꓱ ꓡꓰ ꓟꓽ ꓔ ꓫꓵꓽ ꓥ ꓐꓷˍ ꓥ꓿ ꓕꓯꓽ ꓢꓲ ꓗꓪ ꓟ ꓐꓯ ꓘꓶꓽ ꓔꓯ ꓠ ꓠꓹ ꓫꓵꓽ ꓥ ꓐꓷˍ꓿ ꓛꓳ ꓘꓶꓻ ꓕꓲ ꓗꓷ ꓗꓪ ꓠꓬ ꓣꓳ ꓦ ꓗꓪ ꓟ ꓙꓲ-ꓢꓴ ꓟꓯꓼ ꓤ ꓥ ꓟꓲ ꓢꓲ ꓒꓽ ꓬꓰ-ꓢꓴ ꓬꓲ ꓐꓯ ꓘꓶꓽ ꓔꓯ ꓠ ꓠꓹ ꓠ ꓗꓹ ꓥ꓿ ꓬ-ꓗꓴ-ꓕꓴ ꓗꓪ ꓠꓬ ꓐꓯ ꓘꓶꓽ ꓔꓯ ꓒꓵꓽ ꓛꓳ ꓢꓴ ꓬꓰ ꓐꓰ ꓬ-ꓗꓴ-ꓕꓴ 1 ꓕꓱ 22 ꓝꓲꓸ ꓗꓪˍ ꓟꓲ ꓕꓱ ꓡꓱ ꓐꓯˍ꓿ ꓦꓲ-ꓐꓬꓱ-ꓕꓴ 12 ꓕꓱ 1 ꓝꓲꓸ ꓐꓰ 3 ꓝꓲꓸ ꓠꓯꓸꓼ ꓗꓪ ꓠꓬ ꓣꓳ ꓠꓬ ꓙꓵꓻ ꓠꓲꓹ ꓗꓪ ꓐꓰ ꓢꓲ ꓒꓽ ꓬꓰ-ꓢꓴ ꓔꓯ ꓟꓬ ꓔꓱꓹ ꓡꓳ ꓪ ꓝꓲ ꓕꓱ ꓡꓱ ꓐꓯˍ ꓥ꓿ ꓢꓲ ꓒꓽ ꓬꓰ-ꓢꓴ ꓮꓸ ꓫꓵ ꓬꓰ ꓗꓷ꓾ ꓢꓲ ꓒꓽ ꓬꓰ-ꓢꓴ ꓮ ꓡꓲ ꓗꓪ ꓛꓲˍ꓾ ꓢꓲ ꓒꓽ ꓬꓰ-ꓢꓴ ꓣꓳ ꓔꓯ ꓮ ꓡꓲ ꓬꓰ ꓝꓲˍ ꓐꓯˍ ꓟ ꓔꓯ ꓟꓬ ꓔꓱꓹ ꓡꓳ ꓙꓳ꓿ ꓢꓲ ꓒꓽ ꓬꓰ-ꓢꓴ ꓠꓬ ꓮꓽ ꓟꓬꓹ ꓫꓵꓽ ꓫꓸ ꓙꓵˍ ꓟ ꓜꓲꓽ ꓢꓲ ꓠꓲ ꓣꓳ ꓐꓱ ꓶ ꓟꓲꓽ ꓬꓰ ꓖꓴ ꓡꓰꓳ ꓙꓳ꓿ ꓖꓳ ꓡꓱ ꓠꓬꓲ ꓧꓪꓸ ꓡꓰ ꓢꓴ ꓢꓲ ꓒꓽ ꓬꓰ-ꓢꓴ ꓔꓯ ꓡꓳꓸ ꓐꓯˍ ꓫꓵꓽ꓾ ꓞꓳ ꓡꓰ ꓢꓴ ꓔꓯ ꓡꓳꓸ ꓠꓬ ꓮꓸ ꓫꓵ ꓙꓲ ꓖꓴ ꓟꓽ ꓙꓳ꓿ ꓠꓴ ꓐꓯ ꓟꓲ ꓠꓯ ꓗꓪ ꓢꓲ ꓔꓯ ꓠꓴ ꓞꓳ ꓢꓴ ꓟ ꓔ ꓠꓲꓹ ꓫꓵ꓾ ꓧꓪꓸ ꓢꓴ ꓟ ꓔ ꓠꓲꓹ ꓫꓵ꓿ ꓮ ꓡꓲ ꓟ ꓡꓰ ꓞꓳ ꓢꓴ ꓔ ꓠꓴ ꓟ ꓥ ꓟ꓿ ꓖꓳ ꓬꓲ ꓟ ꓫꓵꓽ ꓔ ꓗꓹ ꓢꓲ ꓮ ꓟꓲ ꓫꓵ ꓟꓲ ꓡꓰ ꓬꓲ ꓐꓲ ꓡꓳ ꓑꓲ ꓧꓪ ꓟ ꓖꓬ ꓠꓴ ꓟ꓿ ꓮ ꓟꓲ ꓫꓵ ꓟꓲ ꓡꓰ ꓐꓲ ꓡꓳ ꓐꓳ ꓓꓶ ꓧꓪ ꓟ ꓓ ꓠꓴ ꓟ꓿ ꓔꓯ ꓓꓻ ꓢꓴ ꓕꓲ ꓜꓴ ꓔ ꓠ ꓡꓳ ꓠꓯ꓾ ꓛꓱ ꓠꓲ ꓬꓲ ꓔ ꓜꓴ ꓔ ꓠ ꓡꓳ ꓠꓯ꓾ ꓮ ꓟ ꓡꓰ ꓧꓪ ꓡꓰ ꓢꓴ ꓔ ꓠꓲꓹ ꓫꓵ ꓥꓳ ꓡꓯ꓿ ꓕꓱ ꓡꓱ ꓗꓹ ꓥꓳ ꓥ꓿ ꓖꓳ ꓡꓱ ꓠꓬꓲ ꓣꓳ ꓥ ꓟꓲ ꓧꓪ ꓡꓰ ꓢꓴ ꓢꓲ ꓒꓽ ꓬꓰ-ꓢꓴ ꓔꓯ ꓟꓬ ꓔꓱꓹ ꓡꓳ ꓢꓲ ꓙꓵꓻ ꓠꓲꓹ ꓗꓪ ꓐꓰ ꓙꓰ ꓠ ꓗꓹ ꓫꓵꓽ ꓥ ꓡꓳ꓿ ꓫꓵꓻ ꓘꓶꓻ ꓕꓲ ꓘꓶꓻ ꓗꓪ ꓠꓬ ꓟꓲ ꓠꓯ ꓗꓪ ꓟꓯꓼ ꓟꓯꓼ ꓤ ꓠꓬ ꓖꓪꓽ ꓓꓴ ꓛꓲ ꓠꓲ ꓟꓯꓼ ꓶꓻ ꓤ ꓮ ꓕꓯˍ ꓟꓲ ꓙꓳ ꓠ ꓗꓹ꓿ ꓟꓯꓼ ꓒ ꓥꓳ ꓐꓯ ꓢꓲ ꓡ ꓛꓴ ꓟꓽ ꓔꓯ ꓠꓴ ꓔꓯ ꓟꓽ ꓚꓬꓴ ꓡ ꓟꓽ ꓥ꓿ ꓥ ꓖꓯ ꓕꓲ ꓢꓶꓽ ꓠꓶꓽ ꓒ ꓠꓯ ꓐꓯ ꓖꓶ ꓠꓴ ꓫꓵꓹ ꓟꓽ ꓔꓯ ꓠꓬ ꓠꓴ ꓢꓴ ꓔꓯ ꓦꓶꓻ ꓟꓵꓽ ꓗꓪ ꓠꓴ ꓙꓰ ꓑꓶꓸ ꓠꓴ ꓓꓶꓽ ꓫꓵ ꓟ ꓓꓰꓽ ꓥꓳ꓿ ꓖꓳ ꓡꓱ ꓟꓲ ꓡ ꓛꓴꓸ ꓟ ꓗ ꓔ ꓤ ꓗ ꓔ ꓬꓰ ꓡ ꓕꓽ ꓠꓽ ꓠꓴ ꓕꓲ ꓦ ꓣꓳ ꓖꓶ ꓡꓱ ꓟꓽ ꓑꓶꓸ ꓟ ꓖꓶ ꓐꓶ ꓢꓰꓼ ꓡ ꓥꓳ ꓢꓯ ꓥ꓿ ꓖꓳ ꓡꓱ ꓠꓬꓲ ꓟꓯꓼ ꓒ ꓕꓲ ꓣꓳ ꓠꓬ ꓬꓲ ꓙꓳ ꓙꓲꓽ ꓙꓳˍ ꓟ ꓟꓯꓼ ꓶꓻ ꓤ ꓡ ꓛꓴꓸ ꓑꓳ ꓡꓳ ꓮꓽ ꓚꓵ ꓔꓯꓹ ꓠ ꓗꓹ ꓫꓵꓽ ꓥ ꓡꓳ꓿ ꓦꓲ ꓘꓶꓻ ꓕꓲ ꓘꓶꓽ ꓗꓪ ꓠꓬ ꓣꓳ ꓥ ꓟꓲ ꓦ ꓗꓪ ꓟ ꓑꓳ ꓦ ꓗꓪ ꓟ ꓟꓯꓼ ꓶꓻ ꓠꓬ ꓮ ꓕꓯꓽ ꓟꓲ ꓙꓳ ꓠ ꓗꓹ ꓐꓷ ꓥ꓿ ꓔꓲ ꓗꓪ ꓬꓲ-ꓩꓴ-ꓢꓴ ꓕꓳ ꓶ 6 ꓕꓱ ꓗꓪ ꓡꓳꓸ ꓠꓬꓲ ꓡꓯ꓿ ꓬꓲ-ꓩꓴ-ꓢꓴ ꓕꓳ ꓶ 6 ꓕꓱ 17 ꓝꓲꓸ ꓗꓪ ꓕꓱ ꓡꓱ ꓐꓯˍ꓾ ꓝꓮꓲ ꓠꓬ ꓚꓬꓴ ꓟꓶˍ ꓟ ꓪꓴꓸ ꓛꓳꓽ ꓘꓳꓽ ꓔ ꓢꓲ ꓢꓲꓽ ꓫꓬ ꓟ ꓦ ꓮꓸ ꓕꓽ ꓟꓶꓽ ꓛꓴ ꓣꓳ ꓔ꓾ ꓮꓸ ꓕꓽ ꓟꓶꓽ ꓛꓴ ꓕꓱ ꓟ ꓠꓬ ꓪꓴ-ꓢ ꓐꓯ ꓘꓶꓽ ꓥꓳ꓿ ꓠꓲꓽ ꓪ ꓔꓲ ꓢ ꓕꓯ ꓙꓳˍ ꓟ ꓠꓬ ꓕꓱ ꓕꓲ ꓫꓵꓽˍ ꓓꓰ ꓥꓳ꓿ ꓚꓳ ꓒꓯꓹ ꓐꓴ ꓪꓴ-ꓢ ꓐꓯ ꓘꓶꓽ ꓕꓱ ꓟ ꓓꓰ ꓥꓳ꓿ ꓠꓴ PhD ꓠꓴ ꓠꓬꓲ ꓢꓳ ꓡꓳ ꓬꓲ ꓠꓴ ꓫꓵꓽ ꓬꓲ ꓕꓲ ꓟꓽ ꓚ ꓡ꓿ ꓠꓴ ꓠꓬꓲ ꓢꓲꓽ ꓒ ꓓꓽ ꓟ ꓡꓱ ꓫꓵꓽ ꓔꓯ ꓬꓲ ꓟꓽ ꓚ ꓡ꓿ ꓬꓲ ꓙꓳˍ ꓓꓴ ꓟ ꓠꓬ ꓪꓴ-ꓢ ꓐꓯ ꓘꓶꓽ ꓕꓱ ꓟ ꓔꓯ ꓙꓳ ꓫꓵꓽ ꓥ ꓪ꓿ ꓖꓳ ꓟ ꓑꓶꓸ ꓓꓴ ꓪꓴ-ꓢ ꓐꓯ ꓘꓶꓽ ꓟꓽ ꓟꓸ ꓝꓲ ꓠꓹ ꓟ ꓐꓱ ꓟꓲ ꓠꓯ ꓗꓪ ꓡ ꓞꓳ ꓔꓯ ꓗꓸ ꓧꓪ ꓢꓲ ꓫꓵꓹ ꓙꓰ ꓟꓽ ꓟꓸ ꓠꓹ ꓟ ꓟꓯꓸ ꓫꓵꓽ ꓕꓱ ꓡꓱ ꓬꓰˍ ꓟ ꓠꓬ ꓢ-ꓓꓯ ꓬꓲ ꓟꓲꓽ ꓥꓳ ꓥ꓿ ꓖꓳ ꓡꓱ ꓠꓬꓲ ꓣꓳ ꓠꓬ ꓪꓴ-ꓢ ꓐꓯ ꓘꓶꓽ ꓕꓱ ꓟ ꓣꓳ ꓠꓯꓸꓼ ꓗꓪ ꓙꓳ ꓢꓲ ꓙꓳˍ꓿ ꓠꓱꓸ ꓐꓯꓼ ꓠꓱꓸ ꓙꓲ ꓗꓪ ꓐꓰ ꓣꓳ ꓠꓬ ꓧꓪꓸ ꓡꓰ ꓚꓱꓹ ꓟꓽ ꓙꓳˍ꓿ ꓕꓳ ꓶ ꓓꓻˍ ꓟ ꓑꓶꓸ ꓓꓴ ꓢꓲ ꓒꓽ ꓓꓽ ꓟ ꓬꓰˍ ꓟ ꓑꓶꓸ ꓓꓴ ꓬꓲ ꓟꓽ ꓙꓳˍ꓿ ꓬꓲ ꓙꓳˍ ꓟ ꓠꓯ ꓪꓴ-ꓢ ꓐꓯ ꓘꓶꓽ ꓕꓲ ꓟ ꓔꓲ ꓥ ꓐꓷˍ꓿ ꓖꓳ ꓡꓱ ꓠꓬꓲ ꓪꓴ-ꓢ ꓐꓯ ꓘꓶꓽ ꓔꓯ ꓣꓳ ꓡꓯꓼ ꓫꓵ ꓣꓱꓽ ꓪ ꓡꓰ ꓝꓲ ꓡꓯ ꓥ꓿ ꓣꓳ ꓠꓬ ꓕꓲ ꓠꓬꓲ ꓡꓰ ꓕꓲ ꓠꓬꓲ ꓣꓳ ꓠꓬ ꓠꓯꓼ ꓕꓲ ꓤ ꓟꓳꓼ ꓡꓳ ꓕꓲ ꓤ ꓟꓶꓼ ꓘꓶꓽ ꓕꓲ ꓤ ꓧꓪꓽ ꓗꓴꓸ ꓓꓵ ꓦꓵꓻ ꓠ ꓕꓱ ꓡꓱ ꓤ ꓥꓳ ꓥ꓿ ꓖꓳ ꓟ ꓡꓰ ꓐꓰ ꓪꓴ-ꓢ ꓐꓯ ꓘꓶꓽ ꓥ ꓟꓲ ꓣꓳ ꓕꓲ ꓜꓶꓻ ꓡꓱꓸꓼ ꓣꓳ ꓠꓬ ꓪꓴ-ꓢ ꓐꓯ ꓘꓶꓽ ꓔꓯ ꓵ ꓠ ꓗꓹ꓿ ꓮ ꓟꓶ ꓗꓳ ꓘꓶꓽ ꓕꓲ ꓘꓶꓽ ꓗꓪ ꓠꓬ ꓟꓲ ꓠꓯ ꓗꓪ ꓟ ꓟꓯꓼ ꓤ ꓠꓬ ꓑꓶꓸ ꓠ ꓗꓹ ꓥ ꓕꓲ ꓠꓴ ꓜꓲꓽ ꓡꓬꓽ ꓜꓲꓽ ꓡꓰ ꓠꓴ ꓠꓬ ꓢꓶꓽ ꓡꓰ ꓬꓯꓼ ꓡ ꓬꓯꓼ ꓡ ꓬꓲ ꓠ ꓕꓳ ꓟꓯꓼ ꓤ ꓠꓴ ꓮꓽ ꓔꓳ ꓔꓯꓹ ꓔꓯꓹ ꓬꓲ ꓗꓹ ꓠꓴ ꓟꓽ ꓓ ꓟ ꓟꓯꓼ ꓤ ꓟꓲ ꓠꓯ ꓗꓪ ꓟꓯꓼ ꓤ ꓠꓬ ꓕꓱ ꓑꓶꓸ ꓠ ꓗꓹ ꓠꓲꓹ ꓪꓴꓽ ꓠ ꓗꓹ ꓡ ꓛꓳ ꓐꓶ ꓐꓯ ꓕꓽ ꓕꓽ ꓐꓶ ꓟꓽ ꓥ꓿ ꓮꓸ ꓫꓵ ꓗ ꓡ ꓡ ꓗ ꓡ ꓑꓶꓸ ꓑꓶꓸ ꓠꓲꓹ ꓪꓴꓽ ꓕꓱ ꓡꓱ ꓬꓰ ꓠ ꓗꓹ ꓥ꓿ ꓖꓳ ꓡꓱ ꓟꓽ ꓬꓰ ꓐꓯ ꓠꓯ ꓟꓽ ꓓ ꓥ꓿ ꓢꓲ ꓢꓲ ꓬꓰ ꓠ ꓗꓹ ꓮ ꓪꓴꓸ ꓠꓯ ꓐꓯ ꓑꓲ ꓡ ꓤ ꓖꓸ ꓡ ꓟꓵꓽ ꓗꓪ ꓬꓲꓻ ꓡꓰ ꓪꓴꓽ ꓐꓯˍ ꓟ ꓢꓯꓼ ꓙꓳ ꓒ ꓠꓴ ꓑ ꓙꓽ ꓠꓬꓲˍ ꓥ꓿ ꓪꓴꓸ ꓡꓰ ꓕꓲ ꓑ ꓬꓲ ꓔꓯ ꓟꓽ ꓙꓵꓹ ꓫꓵꓽ ꓠꓬ ꓟꓽ ꓚ ꓙꓳ꓿ ꓪꓴꓸ ꓡꓰ ꓟꓯꓼ ꓒ ꓬꓲ ꓡꓲꓽ ꓟ ꓔꓯ ꓚ ꓬꓲ ꓠꓲ ꓚ ꓟꓳ ꓪꓴꓽ ꓚ ꓟꓳ ꓗꓪ ꓠꓲ ꓬꓲꓻ ꓡꓰ ꓪꓴꓽ ꓐꓯˍ ꓟ ꓠꓬ ꓫꓵꓸ ꓓꓰꓺ ꓔꓬ ꓘꓹ ꓓꓳ ꓤ ꓗꓪ ꓔꓬ ꓬꓲ ꓖꓳ ꓓꓱ ꓕꓱ ꓪꓴꓻ ꓟ ꓢꓯꓼ ꓙꓳ ꓒ ꓮ ꓢꓲ ꓠꓲ ꓠꓴ ꓑꓳ ꓒꓲ ꓥꓳ ꓟ ꓤꓯ ꓓꓶꓽ ꓪ ꓠꓴ ꓬꓲ ꓧꓶ ꓙꓳ ꓒꓶ ꓠꓽ ꓑꓱ ꓑꓱ ꓓꓶ ꓙꓳ ꓒꓶ ꓓꓳ ꓗꓹ ꓮ ꓐꓯ ꓚꓴ ꓪ ꓧꓳ ꓓꓶꓽ ꓧꓳ ꓢꓯꓼ ꓙꓳ ꓠꓬ ꓜꓲ ꓠꓲ ꓤ ꓟꓳ ꓠꓴ ꓠꓽ ꓠꓬꓲꓽ ꓟ ꓡꓳꓸ ꓡꓳꓸ ꓔꓯꓹ ꓛꓲ ꓩꓴ ꓡ ꓪ ꓟꓴ ꓓꓳ ꓠꓽ ꓔꓯꓹ ꓥ ꓩꓴ ꓪ ꓮ ꓠꓲ ꓕꓲ ꓕꓶꓻ ꓚꓴ ꓦ ꓓꓴ ꓟ ꓡꓰ ꓠꓲ ꓬꓲ ꓡꓯꓼ ꓒꓯꓹ ꓚꓴ ꓘꓴꓽ ꓡꓰ ꓠꓬꓲ ꓟꓲ ꓗꓪ ꓛꓲ ꓙꓳ ꓤ ꓐꓯˍ ꓟ ꓮ ꓔꓯ ꓗꓪ ꓠꓬꓲ ꓛꓬ ꓠꓶ ꓮ ꓖꓶ ꓠꓲꓹ ꓟ ꓟꓽ ꓡꓶ ꓙꓲ ꓒꓶꓽ ꓓꓳ ꓠꓲ ꓐꓯ ꓘꓶ ꓟꓽ ꓠ ꓠꓹ ꓐꓯ ꓘꓶ ꓟꓽ ꓠ ꓠꓹ ꓔꓲ ꓗꓪ ꓢꓴ ꓠꓽ ꓔꓲ ꓗꓪ ꓡꓶ ꓠꓶ ꓝꓸ ꓠꓴ ꓬꓰ ꓓꓳ ꓟ ꓡꓶ ꓠꓶ ꓑꓶ ꓡꓶ ꓑꓶ ꓡꓶ ꓖꓲ ꓙꓳ ꓬꓰ ꓢꓲ ꓛꓲ ꓠꓲ ꓮ ꓕꓽ ꓠꓽ ꓮ ꓡꓲ ꓬꓲ ꓟꓽ ꓠ ꓡꓲ ꓟ ꓟꓽ ꓠ ꓔꓲ ꓟꓽ ꓟ ꓕꓲ ꓡꓰ ꓗꓷ ꓢꓲ ꓬꓲ ꓟꓶ ꓕꓽ ꓠꓲ ꓖꓼ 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 ꓔꓲ ꓟꓽ ꓙꓱ ꓖꓼ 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 ꓔꓲ ꓟꓽ ꓑꓶ ꓚꓴ ꓡ ꓢꓯꓼ ꓙꓳ ꓒ ꓪꓰ ꓚꓴ ꓡ ꓠꓲ ꓪꓰ ꓢꓲ ꓠꓲ ꓕꓳ ꓕꓲ ꓚꓳ ꓐꓳ ꓢꓲ ꓠꓴ ꓬꓲ ꓢꓲ ꓐꓯ ꓗꓪ ꓚ ꓟꓽ ꓘꓴ ꓡꓳ ꓐꓯ ꓠꓯ ꓖꓳ ꓜꓴ ꓖꓳ ꓠꓶ ꓮꓽ ꓘꓶ ꓚꓳˍ ꓥ ꓠꓴ ꓙꓲˍ ꓐꓯ ꓕꓽ ꓦ ꓓꓶꓹ ꓓꓶꓽ ꓡ ꓢꓲ ꓳ ꓡꓰ ꓮ ꓑꓳꓸ ꓓꓴ ꓕꓳ ꓶ ꓚꓳ ꓐꓯ ꓠꓴ ꓧꓶ ꓠꓯꓹ ꓢꓲ ꓐꓯ ꓕꓽ ꓗꓸ ꓠꓯꓸ ꓟꓽ ꓘꓴ ꓡ ꓕꓯ ꓖꓳ ꓡꓱ ꓗꓷ ꓡꓰꓳ ꓐꓯˍ ꓳ ꓔ ꓠꓲꓹ ꓖꓶ ꓐꓯˍ ꓮ ꓠꓯ ꓥꓪ ꓠꓴ ꓞꓳ ꓡꓯꓸ ꓦꓬꓼ ꓠꓬꓲ ꓗꓪ ꓗꓷ ꓑꓳ ꓒꓲ ꓗꓹ ꓫꓬ ꓬꓲ ꓧꓶꓽ ꓕꓲ ꓞꓳꓹ ꓠꓯ ꓐꓯˍ ꓠꓲꓹ ꓟꓲ ꓖꓶ ꓔꓬ ꓢꓴˍ ꓟ ꓳ ꓡꓱ ꓖꓶ ꓕꓲ ꓐꓯˍ ꓮ ꓟꓶ ꓮꓽ ꓧꓶꓸ ꓕꓲ ꓡꓰ ꓢꓯꓼ ꓟꓽ ꓙꓳ ꓟ ꓔꓴ ꓗꓪ ꓖꓶ ꓝꓲ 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 ꓖꓶ ꓠ ꓟꓽ ꓧꓳ ꓐꓯ ꓟꓳ ꓡ ꓖꓳ ꓡꓱ ꓠꓬꓲ ꓕꓱ ꓗꓪ ꓟꓯꓼ ꓒ ꓕꓲ ꓣꓳ ꓠꓬ ꓑꓶꓸ ꓠ ꓗꓹ ꓥ꓾ ꓑꓶꓸ ꓠ ꓗꓹ꓾ ꓠꓲꓹ ꓪꓴꓽ ꓠ ꓗꓹ꓿ ꓞꓳ ꓛꓲ ꓞꓳ ꓐꓬ ꓬꓲ ꓔꓯ ꓠꓯ ꓠꓴ ꓟꓽ ꓓ ꓡ ꓛꓴ ꓢꓯꓼ ꓕꓲ ꓟ ꓐꓶ ꓙꓰ ꓠꓴ ꓖꓳ ꓡꓯꓼ ꓗꓸ ꓔꓷꓹ ꓘꓰ ꓠꓯ ꓕꓲ ꓟ ꓬꓲ ꓟꓽ ꓠ ꓣꓱꓽ ꓟꓽ ꓠ ꓥ꓿ ꓟꓯꓼ ꓒ ꓠꓬ ꓓꓻ ꓟꓽ ꓓ ꓡꓰ ꓑꓵꓺ ꓙꓰˍ ꓟ ꓥ ꓐꓯˍ꓿ ꓓꓻ ꓟꓽ ꓓ ꓡꓰ ꓑꓵꓺ ꓙꓰˍ ꓟ ꓠꓲꓹ ꓪꓴꓽ ꓠ ꓔ ꓧꓪꓸ ꓡꓰ ꓝꓲ ꓠꓹ ꓠꓲꓹ ꓟ ꓗꓪ ꓜꓶꓸ ꓜꓶꓸ ꓬꓰ ꓠ ꓔ ꓪ ꓫꓵ꓿ ꓬꓲ ꓜꓲ ꓒ ꓠꓲ ꓗꓸ ꓠꓯꓸ ꓢ ꓫꓳ ꓟꓽ ꓐꓯ ꓓ ꓐꓳ ꓟꓽ ꓫꓳ ꓬꓲ ꓙꓽ ꓐꓶˍ ꓧꓳ ꓑꓵꓺˍ ꓧꓳ ꓕꓲ ꓡꓰ ꓣꓳ ꓫꓵꓽ ꓥ ꓐꓯˍ꓿ ꓠꓲꓹ ꓪꓴꓽ ꓪꓴꓽ ꓬꓰ ꓠ ꓗꓹ ꓕꓱ ꓡꓱ ꓐꓯˍ꓿ ꓳ ꓣꓳ ꓞꓲ ꓘꓶꓽ ꓕꓲ ꓘꓶꓽ ꓗꓪ ꓠꓬ ꓣꓳ ꓦ ꓗꓪ ꓟ ꓟꓯꓼ ꓥ ꓟꓲ ꓦ ꓗꓪ ꓠꓲꓹ ꓪꓴꓽ ꓓꓴ ꓙꓳˍ ꓐꓷ ꓕꓰ꓾ ꓦ ꓗꓪ ꓠꓲꓹ ꓪꓴꓽ ꓓꓴ ꓠꓬꓹ ꓫꓵꓽ ꓥ ꓕꓯ ꓙꓵꓻ ꓠꓲꓹ ꓕꓲ ꓟ ꓔꓲ ꓥ ꓐꓷ ꓕꓰ꓾ ꓙꓵꓻ ꓠꓲꓹ ꓕꓲ ꓟ ꓔꓲ ꓗꓪ ꓕꓲ ꓣꓳ ꓦ ꓕꓳ ꓶ ꓗꓪ ꓕꓱ ꓡꓱ ꓐꓯˍ꓿ ꓕꓲ ꓣꓳ ꓦ ꓕꓳ ꓶ 5 ꓕꓱ 4 ꓝꓲ ꓮ ꓡꓲꓳ ꓐꓯ ꓠꓬ ꓪꓴ-ꓢ ꓤ ꓠꓱ ꓮꓽ ꓟ ꓥ ꓟꓲ ꓟꓲ ꓠꓯ ꓔꓯ ꓧꓪꓸ ꓡꓰ ꓢꓲ ꓧꓪꓸ ꓡꓰ ꓓꓴ ꓕꓱ ꓟ ꓠꓬ ꓣꓳ ꓙꓵꓻ ꓠꓲꓹ ꓥ ꓡꓳ ꓐꓯˍ ꓟ ꓕꓲ꓿ ꓣꓳ ꓠꓱꓸ ꓐꓯꓼ ꓠꓱꓸ ꓙꓲ ꓗꓪ ꓧꓪ ꓟꓽ ꓓ ꓙꓳ꓿ ꓢ-ꓓꓯ ꓟ ꓔꓯ ꓬꓲ ꓒꓱ ꓟ ꓪꓽ ꓠꓬꓲˍ ꓐꓳ ꓓꓴ ꓠꓱꓸ ꓐꓯꓼ ꓠꓱꓸ ꓙꓲ ꓗꓪ ꓧꓪ ꓟꓽ ꓓ ꓙꓵꓻ ꓠꓲꓹ ꓗꓪ ꓐꓰ ꓧꓪ ꓡꓰˍ ꓐꓯˍ꓿ ꓙꓵꓻ ꓠꓲꓹ ꓠꓬ ꓙ ꓖꓴ ꓕꓲ ꓚꓱꓹˍ ꓡꓰ ꓐꓰ ꓗꓹ ꓐꓴ ꓡꓯ ꓥ꓿ ꓖꓳ ꓡꓱ ꓙ ꓖꓴ ꓖꓳ ꓚꓱꓹ ꓟ ꓚ ꓬꓰ ꓠꓬ ꓮ ꓡꓲ ꓥ ꓟꓲ ꓗꓴꓷ ꓑꓶꓸ ꓓꓴ ꓕꓲ ꓖ ꓠꓬ ꓑꓲ ꓬꓰ ꓫꓵ꓿ ꓙ ꓖꓴ ꓕꓲ ꓚꓱꓹ ꓟ ꓚ ꓠꓬ ꓖꓳ ꓟ ꓡꓰ ꓐꓰ ꓣꓳ ꓙꓵꓻ ꓠꓲꓹ ꓥ ꓟꓲ ꓙ ꓖꓴ ꓕꓲ ꓚꓱꓹˍ ꓡꓰ ꓐꓰ ꓗꓹ ꓥ꓿ ꓟꓽ ꓟꓳꓻˍ ꓟꓲ ꓙꓵꓻ꓾ ꓟꓽ ꓟꓳꓻˍ ꓟꓲ ꓙꓵꓻ꓾ ꓟꓽ ꓟꓳꓻˍ ꓟꓲ ꓢꓯꓼ ꓕꓵꓼ ꓠꓬ ꓬꓲ ꓟꓶꓽ ꓗꓪ ꓠꓬ ꓬꓲ ꓔꓶꓸ ꓗꓪ ꓑꓲꓼ ꓬꓰ ꓥ꓿ ꓦꓲ-ꓐꓬꓱ ꓕꓳ 11 ꓕꓱ 1 ꓝꓲꓸ ꓗꓪˍ ꓟꓲ ꓕꓱ ꓡꓱ ꓐꓯˍ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓮ ꓡꓲ ꓕꓲ ꓣꓳ ꓥ ꓟꓲ ꓙꓵꓻ ꓠꓲꓹ ꓕꓲ ꓟ ꓮꓽ ꓘꓶꓸ ꓣꓱꓽ ꓬꓯꓼ ꓐꓷ ꓥ꓿ ꓔꓲ ꓗꓪ ꓦꓲ-ꓐꓬꓱ ꓕꓳ ꓗꓪˍ ꓟꓲ ꓕꓲ ꓝꓲꓸ ꓬꓲ ꓦꓬꓼ ꓖꓳ ꓟ ꓔꓯ ꓗꓳꓸ ꓙꓲꓽ ꓙꓳ ꓢꓲ ꓥ꓿ ꓦꓲ-ꓐꓬꓱ ꓕꓳ ꓶ 10 ꓕꓱ 19 ꓝꓲꓸ ꓕꓱ ꓡꓱ ꓐꓯˍ꓾ 10 ꓕꓱ 19 ꓝꓲꓸ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓬ ꓬꓰ-ꓢꓴ ꓫꓵꓽ ꓗꓪ ꓐꓰ ꓮꓸ ꓓꓲꓽ ꓢꓲꓽ ꓫꓬ ꓖꓴ ꓗꓪ ꓓꓵꓽ ꓙꓰ ꓠꓹ ꓟ ꓠꓲꓹ ꓪꓴꓽ ꓓꓴ ꓙꓳˍ ꓡꓳ꓿ ꓕꓲ ꓢꓲ ꓒꓽ ꓬꓰ-ꓢꓴ ꓬꓲ ꓚꓲ ꓛꓬ ꓫꓵꓽ ꓔꓯ ꓢꓲ ꓐꓹ ꓐ ꓟꓲꓽ ꓙꓬ ꓗꓪ ꓓꓵꓽ ꓕꓯ ꓣꓳ ꓥ ꓟꓲ ꓮ ꓡꓲ ꓐꓯ ꓪꓴ-ꓢ ꓠꓯꓸꓼ ꓗꓪ ꓠꓲꓹ ꓪꓴꓽ ꓓꓴ ꓙꓳ ꓡꓰ ꓐꓳ ꓫꓵꓽ꓿ ꓣꓳ ꓟꓯꓼ ꓢꓲ ꓒꓽ ꓟ ꓟꓲꓸ ꓙꓬ ꓞꓳ ꓞꓳ ꓙꓬ ꓠꓬ ꓣꓳ ꓥ ꓟꓲ ꓙꓲ ꓑꓶꓸ ꓡ ꓥꓳ ꓡꓯ꓿ ꓢꓲ ꓒꓽ ꓬꓰ-ꓢꓴ ꓥ ꓟꓲ ꓮ ꓡꓲ ꓐꓯ ꓟꓲꓸ ꓓꓯꓽ ꓢꓲ ꓗꓪ ꓙꓰ ꓡꓳꓹ ꓬꓳ ꓧꓪꓸ ꓡꓰꓳ ꓐꓹ ꓐ ꓕꓲ ꓗꓪ ꓑꓲ ꓟ ꓑꓶꓸ ꓓꓴ ꓣꓳ ꓥ ꓟꓲ ꓠꓲꓹ ꓪꓴꓽ ꓓꓻ ꓟ ꓕꓲ ꓟ ꓑꓶꓸ ꓓꓴ ꓥ꓿ ꓖꓳ ꓡꓱ ꓠꓬꓲ ꓣꓳ ꓠꓬ ꓬꓰ-ꓢꓴ ꓬꓲ ꓫꓵꓽ ꓑꓶꓸ ꓓꓴ ꓐꓹ ꓐ ꓪꓴ-ꓢ ꓟꓲꓽ ꓙꓬ ꓗꓪ ꓙꓰ ꓐꓹ ꓐ ꓪꓴ-ꓢ ꓐꓯ ꓟ ꓫꓱꓸ ꓡꓲ ꓫꓱꓸ ꓖꓶ ꓗꓹ ꓥ꓿ ꓬꓲ ꓔꓯ ꓡꓰ ꓪꓽ ꓘꓴ ꓗꓹ ꓬꓲ ꓔꓯ ꓡꓰ ꓙ ꓡꓯꓽ ꓘꓳ ꓬꓰ ꓠꓹ ꓟ ꓠꓽ ꓢꓲ ꓒꓽ ꓬꓰ-ꓢꓴ ꓬꓲ ꓫꓵꓽ ꓗꓪ ꓐꓰ ꓥꓳ ꓡꓯ꓿ ꓟꓽ ꓥ ꓐꓯ ꓠꓬ ꓣꓳ ꓠꓬ ꓥꓳ ꓡꓳꓸ ꓓꓴ ꓟꓽ ꓙꓳ꓿ ꓙꓵꓽ ꓗ ꓦꓲ ꓠꓬꓲ ꓠꓯꓸꓼ ꓗꓪ ꓠꓬ ꓕꓲ ꓡꓰ ꓠꓹ ꓟ ꓠꓬ ꓔꓲ ꓒ ꓟꓽ ꓥ ꓠꓬ ꓬꓰ ꓟꓽ ꓠ꓿ ꓖꓳ ꓡꓱ ꓮ ꓟꓬ ꓟꓶ ꓠꓬ ꓢꓲ ꓒꓽ ꓬꓰ-ꓢꓴ ꓠꓬꓲ ꓣꓳ ꓐꓱ ꓡꓯꓼ ꓐꓶ ꓔꓶꓸ ꓓꓴ ꓗꓪ ꓫꓵꓽ ꓙ ꓟ ꓑꓶꓸ ꓓꓴ ꓬꓲ ꓫꓵꓽ ꓗꓪ ꓐꓰ ꓣꓳ ꓔꓯ ꓞꓲꓽ ꓟꓶ ꓡꓰ ꓔꓯ ꓐꓹ ꓐꓽꓳ ꓐꓰ ꓘꓴ ꓠꓹ ꓟ ꓙꓵꓽ ꓪ ꓟꓶ ꓡꓰꓳ꓿ ꓠꓲꓹ ꓪꓴꓽ ꓓꓴ ꓙꓳ ꓡꓰꓳ ꓕꓱ ꓡꓱ ꓐꓯˍ ꓥ꓿ ꓠꓬꓲ ꓟꓲ ꓥꓪ ꓠꓴꓽ ꓞꓲꓼ ꓣꓳˍ ꓕꓯ ꓥꓪ ꓠꓴꓽ ꓖꓶ ꓞꓲ ꓪꓽ ꓕꓲ ꓪꓽ ꓓꓻ ꓓꓰꓽ ꓓꓶꓽ ꓗꓳ ꓬꓰ ꓓꓰꓽ ꓚꓴ ꓖꓯ ꓢꓴ ꓠꓲ ꓪꓴꓸ ꓢꓰꓼ ꓡ ꓥꓳ ꓤ ꓖꓯ ꓢꓴ ꓠꓲ ꓚꓴ ꓪ ꓧꓳ ꓚꓴ ꓪ ꓧꓳ ꓡꓰ ꓮꓸ ꓔꓳꓸ ꓝꓲ ꓓꓴ ꓟ ꓠꓽ ꓐꓯ ꓖꓴ ꓟ ꓠꓽ ꓖꓳ ꓚꓴ ꓪ ꓧꓳ ꓠꓬꓲ ꓚꓴ ꓪ ꓧꓳ ꓪꓴꓸ ꓡꓰ ꓖꓶ ꓣꓳ ꓬꓲꓼ ꓟ ꓔꓯ ꓪꓴꓸ ꓗꓪ ꓠꓬꓲ ꓐꓯ ꓮ ꓬꓳ ꓐꓯ ꓓ ꓣꓳ ꓬꓲꓼ ꓟ ꓗꓷ ꓔꓲ ꓚꓵ ꓖꓳ ꓟ ꓗꓷ ꓡ ꓟ ꓑꓶꓸ ꓔ ꓥ꓿ ꓮꓸ ꓫꓵ ꓮ ꓬꓲꓼ ꓑꓶꓸ ꓓꓴ ꓠꓲꓹ ꓪꓴꓽ ꓫꓵ ꓥ ꓬꓲꓼ ꓔꓬ ꓟ ꓑꓶꓸ ꓓꓴ ꓣꓳ ꓥ ꓟꓲ ꓠꓲꓹ ꓪꓴꓽ ꓟ ꓠꓬꓲ ꓠꓱꓸ ꓐꓯ ꓑꓶꓸ ꓓꓴ ꓟ ꓥ꓿ ꓬꓰ-ꓢꓴ ꓙꓲ-ꓢꓴ ꓑꓶꓸ ꓓꓴ ꓥ ꓡꓳ꓿ ꓬꓰ-ꓢꓴ ꓙꓲ-ꓢꓴ ꓑꓶꓸ ꓓꓴ ꓐꓹ ꓐ ꓔꓬ ꓗꓪ ꓠꓲꓹ ꓪꓴꓽ ꓙꓰ ꓓꓻ ꓥ ꓐꓯˍ ꓥ꓿ ꓖꓳ ꓡꓱ ꓠꓬꓲ ꓣꓳ ꓥ ꓟꓲ ꓦ ꓗꓪ ꓠꓲꓹ ꓪꓴꓽ ꓢꓴ ꓬꓰ ꓠ ꓗꓹ ꓐꓷ꓾ ꓙꓵꓻ ꓠꓲꓹ ꓙꓳ ꓠ ꓗꓹ꓿ 11 ꓘꓶꓽ ꓕꓲ ꓘꓶꓽ ꓗꓪ ꓠꓬ ꓟꓲ ꓠꓯ ꓗꓪ ꓟ ꓟꓯꓼ ꓤ ꓠꓬ ꓮ ꓡꓲ ꓠꓲꓹ ꓫꓵˍ ꓡꓰ ꓞꓳ ꓙꓳ ꓟꓽ ꓓ ꓥ꓿ ꓞꓳ ꓡ ꓞꓳ ꓗꓷ ꓡ ꓬꓰ ꓟ ꓫꓱ ꓫꓱ ꓣꓳ ꓬꓰ ꓟꓽ ꓓ ꓟ꓿ ꓮꓸ ꓫꓵ ꓖꓶ ꓬꓲ ꓙꓲ ꓗ ꓡꓳ ꓚ ꓬꓰ ꓠ ꓗꓹ ꓥ꓿ ꓮꓸ ꓫꓵ ꓥ ꓟꓲ ꓬꓲ ꓙꓲ ꓗ ꓡꓳ ꓚ ꓬꓰ ꓠ ꓗꓹ꓿ ꓧꓪ ꓕꓯ ꓥ ꓟꓲ ꓧꓪ ꓛꓲ ꓠ ꓗꓹ ꓥ꓿ ꓖꓳ ꓡꓱ ꓠꓬꓲ ꓮ ꓕꓯ ꓥ ꓟꓲ ꓦ ꓗꓪ ꓟꓯꓼ ꓤ ꓥ ꓟꓳꓸ ꓓꓴ ꓮ ꓕꓯˍ ꓟꓲ ꓧꓪꓸ ꓛꓲ ꓠ ꓗꓹ ꓥ꓿ 12 ꓘꓶꓽ ꓕꓲ ꓖꓶ ꓗꓪ ꓠꓬ ꓧꓪꓽ ꓗꓳ ꓓꓵꓽ ꓗꓪ ꓟꓯꓼ ꓤ ꓠꓬ ꓮ ꓕꓯˍ ꓟꓲ ꓧꓪꓸ ꓛꓲ ꓠ ꓗꓹ ꓥ꓿ ꓟꓳꓼ ꓡꓳꓺˍ ꓟꓲ ꓢ ꓘꓳˍ ꓟꓲ ꓧꓪꓸ ꓛꓲ ꓠ ꓗꓹ ꓥ꓿ ꓮ ꓡꓲ ꓐꓯ ꓠꓬ ꓛꓳꓽ ꓙꓳ ꓢꓴ ꓠꓬ ꓬꓲ ꓛꓲ ꓓꓴ ꓟꓽ ꓓꓴˍ ꓐꓰ ꓪꓽ ꓠꓯ ꓖꓳ ꓟ ꓑꓶꓸ ꓓꓴ ꓮ ꓕꓯˍ ꓟꓲ ꓧꓪꓸ ꓛꓲ ꓛꓲ꓾ ꓮ ꓕꓯˍ ꓟꓲ ꓧꓪꓸ ꓛꓲ ꓛꓲ ꓔꓬ ꓠ ꓔ꓿ ꓟꓽ ꓧꓪꓸ ꓛꓲ ꓐꓯ ꓠꓬ ꓐꓬ ꓡꓰ ꓓꓴ ꓙꓳˍ꓿ ꓮꓽ ꓠꓱ ꓐꓹ ꓐꓲ ꓡꓶꓽ ꓡꓳ ꓒꓱ ꓐꓬ ꓡꓰˍ ꓟ ꓠꓬ ꓟꓽ ꓧꓪꓸ ꓛꓲ ꓟ ꓑꓶꓸ ꓓꓴ ꓥꓳ ꓙꓳ꓿ ꓬꓲ ꓪꓽ ꓠꓯ ꓮꓸ ꓙꓵ ꓡꓳ ꓓꓽ ꓟ ꓙꓳ ꓟ ꓑꓶꓸ ꓓꓴ ꓣꓳ ꓦꓬꓻ ꓠꓽ ꓣꓳ ꓟꓵꓽ ꓗꓪ ꓠꓽ ꓣꓳ ꓡꓳ ꓒꓱ ꓗꓪ ꓣꓳ ꓗꓴꓷꓼ ꓗꓪ ꓠꓽ ꓟꓽ ꓡ ꓐꓰ ꓢꓲ ꓠꓲ ꓙꓳ ꓒꓶꓽ ꓕꓽ ꓓꓳ ꓗꓹ ꓠꓬꓲ ꓢꓲ ꓠꓲ ꓦꓬꓼ ꓠꓬꓲ ꓗꓳꓸ ꓠꓬꓲ ꓐꓯ ꓪꓴꓸ ꓮꓸ ꓙꓵ ꓟ ꓖꓪ ꓫꓵꓸ ꓪꓴꓽ ꓢꓲ ꓠꓲ ꓛꓳꓽ ꓙꓳ ꓢꓴ ꓟ ꓓꓵꓽ ꓡ ꓑꓲ ꓑꓱ ꓕꓯ ꓑꓲ ꓑꓱ ꓐꓹ ꓐꓲ ꓡꓶꓽ ꓡꓳ ꓒꓱ ꓕꓱ ꓟ ꓠꓬ ꓟꓽ ꓧꓪꓸ ꓛꓲˍ ꓟ ꓑꓶꓸ ꓓꓴ ꓟꓶꓽ ꓣꓳ ꓕꓱ ꓡꓱ ꓚ ꓟꓲꓽ ꓗꓪ ꓟꓲ ꓕꓱ ꓡꓱ ꓙꓳˍ ꓟ ꓥꓳ꓿ ꓖꓳ ꓡꓱ ꓠꓬꓲ ꓟꓲ ꓠꓯ ꓗꓪ ꓟꓯꓼ ꓠꓬ ꓮ ꓡꓲ ꓠꓲꓹ ꓫꓵˍ ꓠꓬ ꓮ ꓡꓲ ꓬꓰ ꓟꓽ ꓓ ꓮ ꓕꓯˍ ꓟꓲ ꓧꓪꓸ ꓛꓲ ꓠ ꓗꓹ꓿ 12 ꓘꓶꓻ ꓕꓲ ꓗꓷ ꓗꓪ ꓠꓬ ꓣꓳ ꓥ ꓟꓲ ꓦ ꓗꓪ ꓟꓯꓼ ꓤ ꓥ ꓟ ꓑꓶꓸ ꓓꓴ ꓧꓪꓸ ꓛꓲ ꓠ ꓗꓹ ꓐꓷ꓿ ꓮꓸ ꓫꓵ ꓑꓶꓸ ꓓꓴ ꓧꓪꓸ ꓛꓲ ꓠ ꓗꓹ ꓐꓯ ꓠꓬ ꓟꓽ ꓧꓪꓸ ꓛꓲ ꓟꓽ ꓓ ꓐꓷ꓿ ꓮ ꓡꓲ ꓐꓯ ꓠꓬ ꓮꓽ ꓘꓶꓸ ꓪꓳꓽˍ ꓟ ꓕꓲ ꓫꓵꓽ ꓙꓳˍ ꓐꓷ ꓥ꓿ 1 ꓒꓲ-ꓕꓲ-ꓕꓳ 5 ꓕꓱ 8 ꓝꓲꓸ ꓗꓪ ꓕꓱ ꓡꓱ ꓐꓯˍ꓾ ꓧꓪꓸ ꓛꓲ ꓐꓰ ꓞꓳ ꓢꓲꓽ ꓬꓰ꓿ ꓮ ꓡꓲ ꓐꓯ ꓠꓬ ꓠꓴ ꓪꓽ ꓔꓯ ꓔꓳꓹ ꓒ ꓠꓲꓽ ꓪ ꓔꓲ ꓠꓬ ꓟꓶ ꓔꓬ ꓟ ꓡꓽ ꓢꓯꓹ ꓡꓰ ꓐꓰ ꓕꓲ ꓣꓳ ꓣꓳ ꓔꓯ ꓖꓴ ꓓꓵꓽ ꓡꓰ ꓠꓹ ꓟ ꓧꓪ ꓛꓳ ꓔꓬ ꓡꓳ꓿ ꓬꓲ ꓟꓽ ꓪꓳꓹ ꓤ ꓡꓯꓼ ꓓꓴ ꓡꓯꓼ ꓫꓸ ꓔꓬ ꓐꓯ ꓣꓳ ꓠꓬ ꓟꓽ ꓛꓵˍ ꓔꓯ ꓟꓶ ꓥ꓿ ꓖꓳ ꓡꓱˍ ꓟꓲ ꓧꓪ ꓠꓬꓹ ꓐꓯˍ꓾ ꓖ ꓡ ꓟꓵꓽ ꓧꓪ꓾ ꓧꓶꓽ ꓟꓵꓽ ꓧꓪ꓾ ꓧꓪꓽ ꓒꓴ ꓟꓵꓽ ꓧꓪ꓾ ꓐꓶ ꓓꓳ ꓐꓶ ꓓꓵꓽ ꓧꓪ꓾ ꓖꓳ ꓪꓴꓸ ꓖꓳ ꓟꓶꓸ ꓧꓪ꓾ ꓕꓲ ꓣꓳ ꓣꓳ ꓔꓯ ꓖꓳ ꓓꓵꓽ ꓡꓰ ꓠꓹ ꓟ ꓐꓱ ꓡꓽ ꓢꓯꓹ ꓡꓰ ꓐꓰ ꓧꓪ ꓚꓳ ꓔꓬ ꓡꓳ ꓐꓯˍ꓿ ꓠꓬꓲꓸ ꓟꓲ ꓟꓲ ꓠꓯ ꓗꓪ ꓡꓽ ꓢꓯꓹ ꓕꓲ ꓟ ꓠꓬ ꓟꓲ ꓠꓯ ꓗꓪ ꓟ ꓧꓪꓽ ꓫꓵꓽ ꓧꓪꓽ ꓙꓵꓽ ꓪ ꓔꓲ ꓥ ꓕꓱ ꓡꓱ ꓐꓯˍ ꓥ꓿ ꓬꓲ ꓔꓯ ꓮꓽ ꓟ ꓡꓰ ꓔꓳꓹ ꓟꓽ ꓘꓴ꓿ ꓠꓴ ꓢꓪꓸ ꓠꓬꓲ ꓟꓽ ꓡꓽ ꓢꓯꓹ ꓑꓸ ꓓꓽ ꓟ ꓠꓽ ꓠꓴ ꓬꓳ ꓮ ꓡꓲ ꓐꓯ ꓪꓴꓸ ꓛꓱ ꓠꓽ ꓠꓴ ꓜꓴꓻ ꓓꓴ ꓠꓴ ꓬꓲ ꓛꓱ ꓔꓱꓹ ꓠꓬꓲ ꓡꓰ ꓣꓱꓽ ꓠꓽ ꓮ ꓠꓽ ꓙꓳ ꓙꓳ ꓟꓳˍ ꓟ ꓥ꓿ ꓪꓴꓸ ꓐꓴ ꓓꓴ ꓡꓽ ꓢꓯꓹ ꓠꓬ ꓧꓪꓽ ꓫꓵꓽ ꓧꓪꓽ ꓙꓵꓽ ꓟ ꓪ ꓔꓲ ꓥ ꓕꓱ ꓡꓱ ꓐꓯˍ꓿ ꓣꓳ ꓟꓲ ꓠꓯ ꓗꓪ ꓬꓲ ꓫꓬꓹ ꓙꓰ ꓢꓯꓸ ꓐꓬꓱꓽ ꓪ ꓔꓱꓹ ꓠꓬꓲ ꓠꓯ ꓡ ꓟ ꓙꓳ ꓡꓽ ꓢꓯꓹ ꓙꓳ ꓧꓪꓽ ꓫꓵꓽ ꓧꓪꓽ ꓙꓵꓽ ꓔꓯ ꓖꓼ ꓟ ꓠꓯꓸꓼ ꓗꓪ ꓮ ꓟꓬ ꓟꓽ ꓞꓲ ꓬꓲ ꓕꓯ ꓠꓲꓼ ꓕꓱ ꓟ ꓬꓲ ꓪꓴꓸ ꓠꓶꓸ ꓟ ꓙꓲ ꓙꓲ ꓙꓲˍ ꓐꓷ꓿ ꓮꓽ ꓔꓳ ꓔꓳ ꓬꓲ ꓛꓳ ꓒꓯꓹ ꓖꓼ ꓘꓳ ꓠꓲ ꓕꓱ ꓡꓱ ꓟꓽ ꓬꓰˍ ꓐꓷˍ ꓟ ꓒ ꓘꓳ ꓠꓬ ꓬꓲ ꓡꓯꓼ ꓐꓬ ꓝꓲ ꓥꓳ ꓟ ꓗꓪ ꓔꓯ ꓘꓳ ꓠꓹ ꓟꓽ ꓩꓴ ꓗꓷꓳ꓿ ꓬꓲ ꓟꓽ ꓓꓳꓽ ꓔ ꓑꓳꓸ ꓔꓯ ꓡꓯꓸ ꓘꓳ ꓞꓳ ꓔꓯ ꓟꓶˍ ꓠꓯꓼ ꓠꓯ ꓧꓪꓽ ꓟ ꓗꓪ ꓗꓷ ꓡꓯ ꓕꓲ ꓓꓴ ꓢꓲ ꓠꓲ ꓘꓳ ꓣꓴ ꓫꓵꓽ ꓕꓱ ꓡꓱ ꓥ ꓐꓷˍ꓿ ꓔꓲ ꓗꓪ ꓢ-ꓓꓯ ꓬꓲ ꓪꓳꓽˍ ꓟ ꓚꓳ ꓬꓲ ꓕꓲ ꓟ ꓥ ꓟꓲ ꓡꓽ ꓢꓯꓹ ꓔꓯ ꓔꓯꓹ ꓔ ꓥ꓿ ꓖꓳ ꓟ ꓑꓶꓸ ꓓꓴ ꓥꓶˍ ꓟ ꓪ ꓔꓲ ꓠꓯ ꓞꓲꓽˍ ꓟ ꓬꓲ ꓢꓲ ꓒꓽ ꓥ ꓐꓰ ꓬꓲ-ꓩꓴ-ꓢꓴ 6 ꓕꓱ ꓗꓪ ꓬꓲ ꓪꓴꓸ ꓗꓪ ꓟꓲ ꓕꓱ ꓡꓱ ꓐꓯꓳ꓿ ꓖꓳ ꓡꓱ ꓠꓬꓲ ꓕꓱ ꓗꓪ ꓠꓲꓽ ꓪ ꓔꓲ ꓢ-ꓓꓯ ꓠꓬ ꓮꓸ ꓟꓬꓸ ꓟꓽ ꓞꓲ ꓪꓳꓽˍ ꓟ ꓥ ꓟ ꓑꓶꓸ ꓓꓴ ꓬꓲꓼ ꓤ ꓠꓬꓲ ꓤ ꓐꓴ ꓣꓳ ꓠꓬ ꓧꓪꓸ ꓡꓰ ꓠ ꓗꓹ꓿ ꓣꓳ ꓪꓴ-ꓢ ꓤ ꓠꓱ ꓐꓴ ꓧꓪꓸ ꓡꓰ ꓓꓴ ꓠꓬ ꓮꓸ ꓫꓵ ꓥ ꓐꓯ ꓠꓬ ꓠꓲꓹ ꓟ ꓕꓲ ꓟ ꓥꓳ꓿ ꓠꓲꓹ ꓟ ꓕꓲ ꓟ ꓔꓯ ꓙꓬꓽ ꓡꓰ ꓐꓯ ꓠꓬ ꓬꓲꓼ ꓤ ꓠꓬꓲ ꓤ ꓐꓴ ꓠꓲꓹ ꓐꓯ ꓧꓪꓸ ꓚꓱꓹ ꓟꓽ ꓙꓳ꓿ ꓮꓽ ꓔꓳ ꓔꓳ ꓕꓲ ꓠꓬꓲ ꓖꓶ ꓥꓪ ꓞꓲ ꓠꓬ ꓢꓯꓼ ꓖꓶ ꓐꓽ ꓐꓽ ꓔ ꓫꓵꓻ ꓡ ꓓꓴ ꓬꓰ ꓚꓬꓹ ꓐꓴ ꓫꓵꓻ ꓡꓳ꓿ ꓠꓴ ꓠꓲꓹ ꓟ ꓟ ꓙꓬꓽ ꓥꓳ ꓤ ꓖꓶ ꓟꓴ ꓥ꓿ ꓧꓶꓸ ꓕꓯ ꓥꓪ ꓕꓲ ꓧꓪꓹ ꓐꓯ ꓖꓴ ꓟꓸ ꓒ ꓧꓶꓸ ꓬꓰ ꓦꓬꓼ ꓕꓱ ꓟ ꓕꓯ ꓟꓵꓽ ꓗꓪ ꓡ ꓕꓽ ꓠꓯ ꓞꓲꓼ ꓦꓲ ꓗꓪ ꓙꓰ ꓕꓽ ꓠꓬ ꓠꓴ ꓠꓬ ꓟꓶ ꓠꓬ ꓡꓲ ꓘꓳꓼ ꓛꓲ ꓔꓬ ꓥ ꓐꓯ꓿ ꓖꓳ ꓡꓱ ꓟꓲ ꓬꓰ ꓡꓰ ꓐꓯ ꓥ ꓟꓽ ꓫꓵ ꓡꓯ꓾ ꓥ ꓟꓽ ꓫꓵ ꓡꓯ꓿ ꓫꓵꓽ ꓘꓳꓼ ꓗꓸ ꓠꓯꓸ ꓕꓽ ꓢꓲ ꓫꓵꓽ ꓣꓳ ꓠꓲꓹ ꓟ ꓟ ꓔꓬ ꓠꓴ ꓪꓽ ꓜꓳ꓿ ꓠꓲꓹ ꓟ ꓟ ꓙꓬꓽ ꓠꓴ ꓕꓽ ꓬꓰ꓿ ꓮꓸ ꓫꓵ ꓖꓶ ꓟꓽ ꓒꓬꓱꓼ ꓡꓯ ꓟꓽ ꓓ꓿ ꓥ ꓬꓰ ꓟꓽ ꓗꓴꓸ ꓕꓱ ꓡꓱ ꓐꓯ ꓟꓯꓼ ꓠꓲ ꓣꓳ ꓔꓯ ꓧꓪꓸ ꓡꓰ ꓓꓴ ꓟ ꓡꓰ ꓮꓽ ꓟꓯꓻ ꓟ ꓡꓰ ꓒꓲꓼ ꓓ꓿ ꓧꓶꓸ ꓕꓯ ꓥꓪ ꓠꓴꓽ ꓡꓰ ꓢꓲ ꓑꓳꓽ ꓧꓪ ꓓ꓾ ꓢꓲ ꓑꓳꓽ ꓥꓪ ꓕꓱ ꓡꓱ ꓚꓴꓸ ꓕꓱ ꓡꓱ ꓚꓴꓸ ꓚꓴꓸ ꓐꓴ ꓔꓯ ꓧꓪ ꓖꓶ ꓟꓽ ꓙꓳ ꓠꓹ ꓓ꓿ ꓳ ꓦꓳ ꓦꓯꓸ ꓕꓲ ꓜꓴꓻ ꓟ ꓚꓴꓸ ꓓ ꓕꓱ ꓪꓴ ꓕꓲ ꓗꓸ ꓠꓯ ꓠꓯ ꓔꓯꓹ ꓙꓳ꓿ ꓢꓲ ꓛꓲ ꓠꓬ ꓡꓲ ꓬꓰ ꓠꓹ ꓕꓱ ꓮꓽ ꓟ ꓡꓯꓼ ꓒꓯꓹ ꓮꓽ ꓟ ꓥꓪ ꓬꓰ ꓮ ꓡꓲ ꓬꓰ ꓟꓽ ꓠ꓿ ꓗꓴ ꓡꓲ ꓣꓳ ꓠꓲꓹ ꓟ ꓙꓬ ꓟ ꓠꓬ ꓕꓽ ꓬꓰ ꓬꓲꓼ ꓤ ꓠꓬꓲ ꓤ ꓐꓴ꓿ ꓮꓸ ꓫꓵ ꓟꓽ ꓙꓳ ꓖꓶ ꓢꓯꓸ ꓠꓯ ꓢꓲ ꓪꓰ ꓡ ꓟ ꓔꓯ ꓥꓳ ꓡꓳ꓿ ꓮꓸ ꓫꓵ ꓟꓽ ꓙꓳ ꓖꓶ ꓪꓴ-ꓢ ꓠꓲ ꓢꓯꓸ ꓠꓯ ꓐꓰ ꓪꓴꓽ ꓙꓽ ꓖꓶ ꓟ ꓣꓳ ꓠꓲꓹ ꓟ ꓕꓲ ꓙꓵꓽ ꓠꓽ ꓔ ꓥ꓾ ꓣꓳ ꓠꓲꓹ ꓟ ꓕꓲ ꓡꓰ ꓠꓲꓹ ꓪꓴꓽ ꓠꓽ ꓔ ꓥ꓿ ꓮ ꓡꓲ ꓐꓯ ꓠꓬꓲ ꓣꓳ ꓠꓲꓹ ꓟ ꓙꓬ ꓡ ꓠꓬꓲ ꓢ-ꓓꓯ ꓠꓬ ꓪ ꓜꓲ ꓣꓳ ꓠꓯꓸꓼ ꓗꓪ ꓟꓲꓽ ꓬꓰ ꓡ꓿ ꓖꓳ ꓟ ꓓꓴ ꓣꓳ ꓮꓽ ꓘꓶꓸ ꓧꓪꓸ ꓛꓲ ꓠꓽ ꓗꓹ ꓟ ꓥꓳ꓿ 13 ꓘꓶꓻ ꓕꓲ ꓘꓶꓽ ꓗꓪ ꓠꓬ ꓟꓯꓼ ꓤ ꓠꓬ ꓚꓲ ꓛꓬ ꓗꓴꓷꓼ ꓔꓯ ꓡꓳꓸ ꓙ ꓢꓴ ꓥ ꓡꓳ꓿ ꓟꓲ ꓠꓯ ꓗꓪ ꓟ ꓟꓯꓼ ꓤ ꓠꓬ ꓕꓲ ꓚꓲ ꓛꓬ ꓗꓴꓷꓼ ꓔꓯ ꓡꓳꓸ ꓙ ꓢꓴ꓾ ꓠꓬꓲꓽ ꓠꓬ ꓚꓲ ꓛꓬ ꓑ ꓫꓵꓽ ꓔꓯ ꓡꓳꓸ ꓙ ꓢꓴ꓿ ꓑ ꓫꓬꓼ ꓡ ꓛꓴꓸ ꓟꓽ ꓙꓳ ꓡꓯ꓾ ꓑ ꓫꓬꓼ ꓟꓽ ꓡꓲꓸ ꓔ ꓡꓯ꓾ ꓟꓽ ꓢꓳ ꓔ ꓡꓯ꓿ ꓬꓲ ꓠꓬ ꓡꓲꓸ ꓔ ꓢꓳ ꓔ ꓡ ꓛꓴꓸ ꓖꓴ ꓙꓳ꓾ ꓬꓲ ꓕꓯ ꓢ ꓧꓳꓽ ꓢꓴ ꓖꓴ ꓙꓳ꓿ ꓥ ꓐꓴ ꓓꓴ ꓕꓲ ꓠꓬ ꓗꓴꓷꓼ ꓔꓯ ꓡꓳꓸ ꓙ ꓢꓴ꓾ ꓠꓬꓲꓽ ꓠꓬ ꓑ ꓫꓬꓼ ꓔꓯ ꓡꓳꓸ ꓙ ꓢꓴ꓿ ꓖꓳ ꓡꓱ ꓟꓲ ꓠꓬꓲꓸ ꓟꓲ ꓦꓬꓼ ꓠꓬꓲ ꓗꓪ ꓡꓰ ꓗꓷ ꓡꓰ꓿ ꓑ ꓫꓬꓼ ꓔꓯ ꓡꓳꓸ ꓙ ꓟ ꓕꓯꓽ ꓢ ꓡꓰ꓾ ꓑ ꓫꓬꓼ ꓔꓯ ꓢꓰꓼ꓾ ꓑ ꓫꓬꓼ ꓔꓯ ꓠꓬꓲꓸ ꓜꓲ꓾ ꓑ ꓫꓬꓼ ꓔꓯ ꓘꓳꓹ ꓜꓽ꓿ ꓠꓬꓲꓸ ꓟꓲ ꓗꓴꓷꓼ ꓮꓽ ꓟꓬꓹ ꓗꓪ ꓠꓬ ꓟꓯꓼ ꓠꓲꓹ ꓙꓲˍ ꓟ ꓗꓪ ꓠꓬ ꓪꓴꓽ ꓡ ꓟꓽ ꓓ ꓪ ꓫꓵꓽ ꓥꓳ꓿ ꓮ ꓔꓯ ꓐꓰ ꓡꓰ ꓬꓲ ꓛꓲ ꓔꓱꓹ ꓓꓵꓽ ꓪ꓾ ꓮ ꓔꓯ ꓐꓰ ꓡꓰ ꓬꓲ ꓛꓲ ꓔꓱꓹ ꓓꓵꓽ ꓪ꓾ ꓮ ꓔꓯ ꓐꓰ ꓡꓰ ꓬꓲ ꓜꓴꓻ ꓠꓯꓸꓼ ꓗꓪ ꓒꓴ ꓟ ꓓꓵꓽ ꓪ꓿ ꓑ ꓫꓬꓼ ꓠꓬ ꓮꓽ ꓘꓶꓸ ꓫꓸ ꓡ꓾ ꓢꓲꓽ ꓒ ꓟ ꓤ ꓬꓲ ꓢꓲ ꓠꓬ ꓐꓳ ꓡ꓾ ꓠꓬꓲꓸ ꓟꓲ ꓚꓲ ꓚꓲ ꓕꓱ ꓡꓱ ꓔꓲ ꓗꓷ ꓡꓰ ꓔꓬ ꓥ ꓙꓱꓽ ꓒꓯꓹ ꓐꓴ꓿ ꓖꓳ ꓡꓱ ꓠꓬꓲ ꓟꓯꓼ ꓤ ꓙꓲˍ ꓟ ꓗꓴꓷꓼ ꓥ ꓕ ꓑꓳꓸ ꓠꓬ ꓪꓴꓽ ꓡ ꓓꓴ ꓮꓽ ꓘꓶꓸ ꓟꓽ ꓙꓳ꓿ ꓬꓲ ꓮ ꓪꓴꓽ ꓡ ꓠꓯ ꓖꓳ-ꓡꓲ-ꓬ ꓟꓲ ꓑ ꓫꓬꓼ ꓐꓴ ꓮꓽ ꓘꓶꓸ ꓫꓸ ꓥ꓿ ꓠꓴ ꓪꓽ ꓖꓶ ꓑ ꓙꓽˍ ꓥꓳ꓾ ꓠꓴ ꓪꓽ ꓥ ꓟꓳꓻˍ ꓥꓳ ꓥ꓿ ꓟꓯꓼ ꓠꓲ ꓙꓲˍ ꓟ ꓗꓴꓷꓼ ꓠꓯ ꓮꓽ ꓘꓶꓸ ꓪꓴꓽ ꓡ ꓟꓽ ꓓ꓿ ꓮ ꓡꓲ ꓐꓯ ꓠꓬ ꓑ ꓫꓬꓼ ꓢꓲ ꓠꓲ ꓙꓲꓽ ꓠꓹ ꓟ ꓧꓳꓽ ꓠꓹ ꓟ ꓬꓰ ꓗꓴꓸ ꓫꓵꓽ ꓥ ꓪ꓿ ꓖꓳ ꓡꓱ ꓠꓬꓲ ꓑ ꓫꓬꓼ ꓗꓪ ꓡꓳꓸ ꓙ ꓢꓴ ꓠꓬꓲ ꓗꓴꓷꓼ ꓗꓪ ꓢꓲꓽ ꓒ ꓙꓳ ꓠꓽ ꓔ꓿ ꓟꓯꓼ ꓠꓬ ꓚꓲ ꓛꓬ ꓗꓴꓷꓼ ꓔꓯ ꓡꓳꓸ ꓙ ꓢꓴ꓾ ꓚꓲ ꓛꓬ ꓑ ꓫꓬꓼ ꓔꓯ ꓡꓳꓸ ꓙ ꓢꓴ ꓮꓽ ꓘꓶꓸ ꓣꓱꓽ ꓬꓯꓼ ꓟ ꓥꓳ ꓕꓱ ꓡꓱ ꓗꓹ꓿ ꓖꓳ ꓡꓱ ꓠꓬꓲ ꓗꓴꓷꓼ ꓗꓪ ꓟꓯꓼ ꓢꓲꓽ ꓒ ꓟꓽ ꓙꓲˍ ꓠꓬꓲ ꓗꓴꓷꓼ ꓥ ꓟꓲ ꓪꓴꓽ ꓡ ꓟ ꓓ ꓕꓱ ꓡꓱ ꓗꓹ ꓟ ꓥꓳ ꓥ꓿ 14 ꓘꓶꓽ ꓕꓲ ꓘꓶꓽ ꓗꓪ ꓠꓬ ꓮꓽ ꓞꓳ 13 ꓘꓶꓽ꓾ 14 ꓘꓶꓽ ꓕꓲ ꓘꓶꓽ ꓗꓪ ꓠꓬ ꓦ ꓗꓪ ꓟ ꓟꓯꓼ ꓤ ꓠꓬ ꓛꓳꓽ ꓙꓳ ꓢꓴ ꓔꓯ ꓓꓶꓽ ꓙ ꓢꓴ ꓥ ꓡꓳ꓿ ꓛꓳꓽ ꓙꓳ ꓢꓴ ꓔꓯ ꓓꓶꓽ ꓢꓴ ꓥ ꓡꓳ ꓐꓯˍ꓿ ꓧꓶꓸ ꓕꓯ ꓕꓽ ꓮꓽ ꓘꓶꓸ ꓟꓸ ꓓꓳ ꓡꓯ꓿ ꓙꓳ ꓮꓽ ꓙꓵ ꓢꓴ ꓙꓲ-ꓢꓴ ꓟꓯꓼ ꓤ ꓐꓴ ꓥ ꓡꓳ꓿ ꓡ ꓛꓴ ꓔꓯ ꓠꓸ ꓗ ꓡꓳ꓿ ꓐꓶ ꓠꓹ ꓟ ꓙ ꓖꓶ ꓔ ꓙꓲ-ꓢꓴ ꓟꓯꓼ ꓤ ꓐꓴ ꓥ ꓡꓳ꓿ ꓤ ꓠꓱ ꓕꓲ ꓟꓳꓸ ꓡꓯ ꓗꓹ ꓟ ꓥ꓿ ꓮꓽ ꓘꓶꓸ ꓗꓹ ꓛꓲ ꓕꓲ ꓟꓳꓸ ꓡꓯ꓿ ꓣꓳ ꓥ ꓟꓲ ꓛꓳꓽ ꓙꓳ ꓢꓴ ꓓꓶꓽ ꓢꓴ ꓥ ꓙꓳ꓿ ꓖꓳ ꓡꓱ ꓟꓲ ꓠꓬꓲꓸ ꓟꓲ ꓣꓳ ꓮ ꓡꓲ ꓗꓷ ꓡꓰ ꓔꓬ꓿ ꓛꓳꓽ ꓙꓳ ꓢꓴ ꓢ-ꓓꓯ ꓔꓯ ꓣꓳ ꓠꓬ ꓟꓽ ꓓꓶꓽ ꓓꓶ꓾ ꓣꓳ ꓢꓴ ꓣꓳ ꓢꓴ ꓬꓲꓼ ꓦꓴ ꓗꓹ꓾ ꓣꓳ ꓢꓴ ꓣꓳ ꓢꓴ ꓓꓶꓽ ꓦꓴ ꓗꓹ꓾ ꓣꓳ ꓢꓴ ꓣꓳ ꓢꓴ ꓑꓲꓹ ꓦꓴ ꓗꓹ꓾ ꓣꓳ ꓢꓴ ꓣꓳ ꓢꓴ ꓠꓲꓹ ꓜꓳꓽ ꓦꓴ ꓗꓹ꓾ ꓣꓳ ꓢꓴ ꓣꓳ ꓢꓴ ꓟ ꓠꓷꓹ ꓗꓹ ꓫꓬꓹ ꓦꓴ ꓗꓹ꓾ ꓣꓳ ꓢꓴ ꓣꓳ ꓟ ꓢꓲ ꓠꓲ ꓮ ꓡꓲ ꓢꓲꓽ ꓒ ꓟꓲꓽ ꓙꓬ ꓗꓪ ꓦꓴ ꓗꓹ꓾ ꓮ ꓡꓲ ꓬꓰ ꓕꓲ ꓫꓵꓽ ꓢꓲꓽ ꓫꓬ ꓕꓳ ꓶ ꓗꓪ ꓠꓬ ꓠꓲꓽ ꓪꓴꓸ ꓔꓲ ꓢ-ꓓꓯ ꓔꓯ ꓓꓶꓽ ꓐꓯˍ꓿ ꓪꓴꓸ ꓡꓯ ꓟꓲ ꓣꓳ ꓢꓴ ꓣꓳ ꓓꓶꓽ ꓡꓯꓽ ꓘꓳ ꓔꓬ ꓠꓬꓲ ꓣꓳ ꓢꓴ ꓣꓳ ꓞꓳꓹ ꓟ ꓓꓰꓽ ꓥꓳ꓿ ꓮ ꓡꓲ ꓕꓲ ꓜꓴꓻ ꓟ ꓧꓳꓹ ꓓꓴ ꓟ ꓥ ꓟ ꓞꓳꓹ ꓚꓱꓹ ꓓꓰꓽ ꓟ ꓥ ꓪ꓿ ꓖꓳ ꓡꓱ ꓠꓬꓲ ꓣꓳ ꓠꓬ ꓙꓲ-ꓢꓴ ꓢꓲ ꓤ ꓐꓴ ꓠꓬ ꓛꓳꓽ ꓙꓳ ꓢꓴ ꓔꓯ ꓓꓶꓽ ꓢꓴ ꓥ ꓡꓳ ꓥ꓿ ꓔꓲ ꓗꓪ ꓬꓲ-ꓩꓴ-ꓢꓴ ꓕꓳ ꓶ 6 ꓕꓱ 10 ꓝꓲꓸ ꓐꓰ 17 ꓝꓲꓸ ꓗꓪ ꓥ ꓟꓲ ꓢ-ꓓꓯ ꓔꓯ ꓓꓶꓽ ꓕꓯ ꓣꓳ ꓮ ꓡꓲ ꓙꓽ ꓖꓶ ꓠ ꓔ꓾ ꓮꓸ ꓫꓵ ꓔꓯꓹ ꓠ ꓔ ꓐꓯˍ ꓟ ꓥ ꓟꓸ ꓟꓲ ꓖꓳ ꓗꓪ ꓞꓲ ꓡꓲ ꓟꓶ ꓡꓰ ꓐꓴ ꓗꓪ ꓐꓳ ꓔ ꓥ꓿ ꓬꓲ-ꓩꓴ-ꓢꓴ ꓕꓳ ꓶ 6 ꓕꓱ 10 ꓝꓲꓸ ꓐꓰ 17 ꓝꓲꓸ ꓗꓪ ꓥ꓿ ꓔꓲ ꓗꓪ 2 ꓕꓲ-ꓟꓳ-ꓕꓲ-ꓪꓴ ꓕꓳ 4 ꓕꓱ 6 ꓝꓲꓸ ꓐꓰ 7 ꓝꓲꓸ ꓗꓪ ꓠꓬꓲ ꓝꓲ ꓓꓴ ꓒꓳ-ꓡꓳ ꓠꓬ ꓓꓶꓽ ꓧꓪ ꓡꓰꓳ ꓐꓯˍ꓿ ꓬꓲ ꓓꓶꓽ ꓠꓹ ꓟ ꓓꓶꓽ ꓧꓪ ꓡꓰꓳ꓿ ꓬꓲ ꓐꓱ ꓶ ꓠꓬ ꓡꓳꓹ ꓖꓶ ꓡꓳꓹ ꓬꓰꓳ ꓐꓰ ꓮꓽ ꓡ ꓢꓯꓼ ꓟꓬ ꓡꓳꓹ ꓬꓰ ꓕꓲ ꓣꓳ ꓝꓲ ꓓꓴ ꓒꓳ-ꓡꓳ ꓠꓬ ꓕꓱ ꓡꓱ ꓐꓳˍ ꓐꓷ꓿ ꓖꓳ ꓡꓱ ꓟꓲ ꓣꓳ ꓜꓴꓻ ꓠꓬ ꓟꓽ ꓡꓳꓹ ꓬꓰ ꓢꓲ ꓟꓶ ꓥ꓿ ꓣꓳ ꓜꓴꓻ ꓠꓬ ꓮꓽ ꓘꓶꓸ ꓓꓶꓽ ꓛꓵˍ ꓢꓲ ꓥ꓿ ꓟꓽ ꓟ ꓐꓴ ꓓꓴ ꓣꓳ ꓘꓴ ꓜꓲ ꓞꓳ ꓗꓪ ꓮ ꓡꓲ ꓐꓯ ꓛꓳꓽ ꓙꓳ ꓢꓴ ꓔꓯ ꓓꓶꓽ ꓠꓹ ꓟ ꓟꓸ ꓢꓴ ꓖꓳ ꓣꓳ ꓙꓳˍ ꓥꓳ꓾ ꓟꓲꓽ ꓙ ꓟꓲꓽ ꓡꓳꓸ ꓢꓴ ꓖꓳ ꓣꓳ ꓙꓳˍ ꓥꓳ꓾ ꓘꓴ ꓜꓲ ꓞꓳ ꓖꓳ ꓣꓳ ꓙꓳˍ ꓥꓳ꓿ ꓣꓳ ꓠꓯꓸꓼ ꓗꓪ ꓙꓳˍ ꓟ ꓪꓴ-ꓢ ꓬꓲ ꓟꓯꓼ ꓶ ꓕꓱ ꓟ ꓔꓯꓹ ꓢꓲ ꓠꓲ ꓣꓳ ꓠꓯꓸꓼ ꓗꓪ ꓛꓳꓽ ꓙꓳ ꓢꓴ ꓔꓯ ꓓꓶꓽ ꓠ ꓗꓹ꓿ ꓣꓳ ꓛꓳꓽ ꓒꓯꓹ ꓟ ꓔꓯ ꓓꓶꓽ ꓓꓶꓽ ꓟꓽ ꓥ꓿ ꓣꓳ ꓕꓲ ꓘꓹ ꓢꓴ ꓔꓯ ꓓꓶꓽ ꓓꓶꓽ ꓟꓽ ꓥ꓿ ꓛꓳꓽ ꓙꓳ ꓢꓴ ꓥꓶˍ ꓟ ꓦ ꓜꓴ ꓔꓯ ꓣꓳ ꓓꓶꓽ ꓓꓶꓽ ꓢꓲ ꓠꓲ ꓧꓪ ꓡꓰ ꓓꓻ ꓫꓵꓽ ꓚꓱꓹ ꓙꓳˍ ꓥ꓿ ꓖꓳ ꓡꓱ ꓠꓬꓲ ꓣꓳ ꓢꓴ ꓣꓳ ꓓꓶꓽ ꓡꓯꓽ ꓧꓪ ꓟ ꓟꓽ ꓥ ꓥ꓿ ꓢ-ꓓꓯ ꓔꓯ ꓢꓲ ꓣꓳ ꓠꓬ ꓓꓶꓽ ꓠꓽ ꓗꓹ ꓫꓵꓽ ꓥ ꓐꓷˍ ꓥ꓿ ꓝꓮꓲ ꓠꓬ ꓣꓳ ꓠꓬ ꓮ ꓡꓲ ꓥ ꓟꓲ ꓡꓳꓹ ꓬꓰ ꓗꓪ ꓛꓲ ꓓꓶꓽ ꓠ ꓗꓹ꓾ ꓢꓲ ꓒꓽ ꓬꓰ-ꓢꓴ ꓝꓮꓲ ꓕꓲ ꓧꓪꓸ ꓡ ꓗꓪ ꓛꓲ ꓣꓳ ꓠꓬ ꓓꓶꓽ ꓠ ꓗꓹ꓾ ꓣꓳ ꓞꓳ ꓣꓳ ꓠꓬ ꓓꓶꓽ ꓡꓯꓽ ꓘꓳ ꓓꓴ ꓟꓽ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓓꓶꓽ ꓠ ꓗꓹ ꓟ ꓠꓬꓲ ꓛꓳꓽ ꓙꓳ ꓢꓴ ꓠꓲꓽ ꓪ ꓔꓲ ꓢ-ꓓꓯ ꓔꓯ ꓥ ꓐꓷ ꓐꓯˍ ꓟ ꓥ ꓪ꓿ ꓞꓲ ꓥꓪꓽ ꓘꓶꓽ ꓕꓲ ꓘꓶꓽ ꓗꓪ ꓠꓬ ꓟꓲ ꓠꓯ ꓟꓯꓼ ꓠꓬ ꓓꓶꓽ ꓡꓯꓽ ꓘꓳˍ ꓠꓬ ꓞꓳ ꓡꓰˍ ꓟ ꓙꓳˍ ꓥ ꓥ꓿ ꓞꓳ ꓡꓰˍ ꓟ ꓙꓳ ꓠꓬ ꓫꓵꓻ ꓥꓳ ꓡꓯ ꓥ꓿ ꓓꓶꓽ ꓐꓶ ꓢꓰꓽ ꓠꓬ ꓫꓵꓻ ꓥꓳ ꓡꓯ꓿ ꓫꓵꓻ ꓥꓳ꓿ ꓬꓲ ꓜꓲꓽ ꓒ ꓖꓶ ꓫꓵ ꓗꓴ꓾ ꓢꓲꓽ ꓒ ꓓꓽ ꓟ ꓖꓶ ꓫꓵ ꓗꓴ꓾ ꓟꓯꓼ ꓤ ꓖꓶ ꓫꓵꓻ ꓥꓳ꓿ ꓞꓳ ꓡꓰˍ ꓟ ꓑꓶꓸ ꓓꓴ ꓫꓵꓻ ꓫꓵ꓿ ꓞꓲ ꓛꓳ ꓘꓶꓽ ꓕꓲ ꓘꓶꓽ ꓦ ꓗꓪ ꓟ ꓙꓲ-ꓢꓴ ꓟꓯꓼ ꓤ ꓥ ꓟꓲ ꓓꓶꓽ ꓞꓳ ꓡꓰˍ ꓟ ꓙꓳ ꓗꓴ ꓥ꓿ ꓓꓶꓽ ꓞꓳ ꓡꓰˍ ꓠꓬ ꓪꓴ-ꓢ ꓗꓴꓷꓼ ꓠꓯꓸꓼ ꓗꓪ ꓣꓳ ꓛꓲ ꓟꓽ ꓓ꓿ ꓠꓬꓲꓸ ꓟꓲ ꓟꓲ ꓠꓯ ꓗꓪ ꓡꓳꓸ ꓠꓬꓲ ꓕꓯ ꓓꓶꓽ ꓞꓳ ꓡꓰ ꓢꓴ ꓥ ꓟꓲ ꓮꓽ ꓘꓶꓸ ꓙꓳˍ ꓐꓷ ꓥ꓿ ꓓꓶꓽ ꓞꓳ ꓡꓰˍ ꓠꓬ ꓟꓴꓽ ꓗꓪ ꓗꓴꓷꓼ ꓗꓪ ꓟꓽ ꓛꓲ ꓢꓲ ꓠꓲ ꓛꓬꓼ ꓟꓵꓽ ꓗꓪ ꓛꓲ ꓓꓴˍ ꓡꓰ ꓥ ꓐꓷ꓿ ꓖꓳ ꓡꓱ ꓠꓬꓲ ꓣꓳ ꓠꓬ ꓕꓽ ꓞꓳ ꓡꓰ ꓝꓲ ꓥ꓿ ꓕꓽ ꓞꓳ ꓡꓰ ꓝꓲ꓿ ꓪꓴ-ꓢ ꓠꓬ ꓬꓳ-ꓫꓴ ꓔꓯ ꓐꓯˍ꓾ ꓠꓴ ꓕꓽ ꓙꓳ ꓟꓽ ꓥ꓿ ꓠꓲꓹ ꓪꓴꓽ ꓔꓬ꓾ ꓠꓴ ꓐꓲ ꓥꓪ ꓔꓬ ꓥ꓾ ꓠꓴ ꓛꓲ ꓕꓳ ꓕꓳ ꓑꓲ ꓟ ꓥꓪ ꓖꓶ ꓔ ꓓꓴ ꓥ ꓐꓯ ꓕꓲ꓿ ꓪꓴ-ꓢ ꓠꓬ ꓬꓳ-ꓫꓴ ꓔꓯ ꓕꓱ ꓡꓱ ꓐꓯ ꓫꓵ꓿ ꓮ ꓡꓲ ꓐꓯ ꓠꓬ ꓟꓳ-ꓫꓲ ꓠꓬ ꓠꓴ ꓠꓲꓹ ꓐꓳ ꓪꓽ ꓚꓲ ꓗꓪ ꓫꓵ ꓪ꓿ ꓗꓷ ꓟ ꓓꓴ ꓬꓳ-ꓫꓴ ꓠꓬ ꓧꓳꓽ ꓢꓴ ꓗꓷ ꓡꓰ ꓕꓯ ꓬꓲ ꓗꓹ ꓟꓲ ꓧꓳꓽ ꓢꓴ ꓗꓷ ꓡꓰ ꓕꓯ ꓠꓬ ꓡꓲ ꓗꓹ ꓟꓽ ꓘꓳ ꓔ ꓟ ꓢꓲ ꓥ ꓠꓲꓹ ꓟ ꓣꓳ ꓟ ꓢꓲ ꓖꓳ ꓡꓱ ꓥ ꓟꓲ ꓪꓴ-ꓢ ꓠꓲ ꓠꓴ ꓕꓽ ꓙꓳ꓾ ꓠꓲꓹ ꓪꓴꓽ ꓔꓬ꓾ ꓥꓪ ꓠꓬ ꓠꓴ ꓐꓰ ꓔꓬ ꓥꓳ꓾ ꓠꓴ ꓛꓲ ꓒꓯꓹ ꓕꓳ ꓑꓲ ꓟ ꓠꓬ ꓥꓪ ꓖꓶ ꓔ ꓙꓰ ꓓꓴ ꓥꓪ꓾ ꓥꓪ ꓖꓶ ꓔ ꓙꓰ ꓓꓴ ꓠꓴ ꓛꓲ ꓒꓯꓹ ꓕꓳ ꓑꓲ ꓟ ꓟꓵ ꓠꓬ ꓠꓴ ꓪꓽ ꓟꓵ ꓥ ꓐꓰ ꓬꓳ-ꓫꓴ ꓕꓯ ꓕꓱ ꓡꓱ ꓢꓯꓼ ꓖꓶ ꓫꓵꓽ ꓥ ꓪ꓿ ꓖꓳ ꓡꓱ ꓠꓲꓹ ꓠꓵ ꓟ ꓬꓲꓼ ꓤ ꓠꓬꓲ ꓤ ꓐꓴ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓮ ꓡꓲ ꓕꓲ ꓣꓳ ꓥ ꓟꓲ ꓕꓽ ꓓꓶꓽ ꓞꓳ ꓡꓰ ꓝꓲ ꓥ꓾ ꓕꓽ ꓓꓶꓽ ꓞꓳ ꓡꓰ ꓝꓲ꓿ ꓣꓳ ꓓꓶꓽ ꓧꓪꓸ ꓡꓰ ꓕꓽ ꓢꓲ ꓠꓲ ꓡꓯꓼ ꓫꓴ ꓥ ꓟꓲ ꓧꓪꓸ ꓡꓰ ꓕꓽ ꓢꓲ ꓟꓶˍ ꓥꓳ ꓡꓯ ꓟꓶ ꓥ꓿ ꓧꓪꓸ ꓡꓰ ꓕꓽ ꓢꓲ ꓡꓯꓼ ꓫꓴ ꓖꓶ ꓟꓶˍ꓿ ꓖꓳ ꓟ ꓡꓰ ꓐꓰ ꓧꓪꓸ ꓡꓰ ꓕꓽ ꓢꓲ ꓠꓲ ꓢꓲ ꓒꓽ ꓬꓰ-ꓢꓴ ꓔꓯ ꓟꓲ ꓟꓳꓻ ꓪ ꓓꓴ ꓥ ꓐꓷˍ꓿ ꓖꓳ ꓟ ꓐꓴ ꓓꓴ ꓠꓬꓲꓸ ꓟꓲ ꓕꓲ ꓗꓪ ꓣꓳ ꓟꓸ ꓟꓲ ꓖꓳ ꓐꓳ ꓓ ꓐꓳ ꓤ ꓓꓳ ꓓꓳ ꓤ ꓣꓳ ꓠꓬ ꓟꓲ ꓠꓯ ꓗꓪ ꓟ ꓟꓯꓼ ꓤ ꓐꓴ ꓗꓪ ꓐꓰ ꓣꓳ ꓦ ꓗꓪ ꓟ ꓟꓯꓼ ꓤ ꓮ ꓡꓲ ꓐꓰ ꓣꓳ ꓔꓯ ꓠꓹ ꓟ ꓟꓸ ꓟꓲ ꓕꓲ ꓗꓹ ꓕꓲ ꓘꓶꓽ ꓢꓳ ꓗꓷ ꓪ꓿ ꓕꓽ ꓟꓲ ꓡꓰ ꓝꓲ ꓣꓳ ꓠꓬ ꓙꓲ-ꓢꓴ ꓬꓲ ꓟꓯꓼ ꓒꓯꓼ ꓡꓯꓼ ꓫꓵ ꓶꓻ ꓦꓰ ꓥꓪ ꓜꓴꓻ ꓕꓲ ꓗꓪ ꓔꓬ ꓟꓽ ꓥ ꓐꓯ ꓠꓴ ꓟ ꓡꓯꓼ ꓫꓵ ꓪꓰ ꓙꓲ-ꓢꓴ ꓒꓯꓼ ꓡꓯꓼ ꓫꓵ ꓶꓻ ꓟ ꓳ ꓖꓳ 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 ꓙꓵꓻ ꓠꓲꓹ ꓙꓳ ꓢꓴ ꓖꓪ ꓙꓳ ꓐꓴ ꓡꓯ꓿ ꓮꓽ ꓠꓱ ꓗꓪ ꓟ ꓦꓲ-ꓐꓬꓱ ꓕꓳ ꓶ 11 ꓕꓱ ꓗꓪ ꓠꓬ ꓙꓵꓻ ꓠꓲꓹ ꓙꓳ ꓢꓴ ꓟꓸ ꓟꓲ ꓖꓳ ꓗꓪ ꓐꓳ ꓔ꓿ ꓮ ꓡꓲ ꓐꓳ ꓔ ꓐꓯ ꓠꓬ ꓧꓪꓸ ꓡꓰ ꓢꓴ ꓔꓷꓹ ꓡꓳꓹ ꓬꓰ ꓢꓴ ꓙ ꓖꓴ ꓐꓳ ꓔ꓿ ꓬꓲ ꓪꓽ ꓠꓲ ꓒꓯꓽ ꓟ ꓕꓱ ꓧꓪꓸ ꓡꓰꓳ ꓟꓽ ꓥ ꓐꓰ 12 ꓕꓱ 1 ꓝꓲꓸ ꓗꓪ ꓠꓽ ꓖꓳ ꓐꓳ ꓐꓳ ꓔ ꓟ ꓖꓳ ꓟ ꓑꓶꓸ ꓓꓴ ꓧꓪꓸ ꓡꓰ ꓢꓴ ꓙꓳˍ ꓟ ꓑꓶꓸ ꓓꓴ ꓣꓳ ꓥ ꓟꓲ ꓧꓪꓸ ꓡꓰ ꓢꓴ ꓖꓪ ꓔꓬ ꓐꓷ ꓐꓯ ꓟ ꓣꓳ ꓥ ꓟꓲ ꓠꓲꓹ ꓪꓴꓽ ꓓꓴ ꓙꓳˍ꓿ ꓖꓳ ꓡꓱ ꓠꓬꓲ ꓠꓴ ꓦꓲ ꓗꓪ ꓥꓪ ꓦꓲ ꓗꓪ ꓙꓲ-ꓢꓴ ꓒꓯꓼ ꓙꓵꓽ ꓔ ꓡꓯ꓿ ꓖꓳ ꓕꓯ ꓣꓳ ꓠꓬ ꓧꓪꓸ ꓡꓰˍ ꓟ ꓪꓴ-ꓢ ꓤ ꓠꓱ ꓥꓳ ꓐꓯˍ ꓟ ꓢꓷꓸ ꓡꓰ ꓓꓴ ꓥ ꓐꓷˍ꓿ ꓖꓳ ꓡꓱ ꓠꓬꓲ ꓙꓲ-ꓢꓴ ꓢꓲ ꓤ ꓐꓴ ꓐꓰ ꓟꓲ ꓠꓯ ꓗꓪ ꓟꓯꓻ ꓤ ꓐꓴ ꓔꓯ ꓔꓯ ꓡꓯꓽ ꓘꓳ ꓟ ꓟꓸ ꓟꓲ ꓕꓲ ꓖ ꓕꓲ ꓘꓶꓽ ꓢꓪꓸ ꓟ ꓠꓬ ꓕꓱ ꓗꓪ ꓛꓲ ꓥꓳ꓿ ꓪꓽ ꓘꓴˍ ꓥꓳ꓿ ꓐꓹ ꓐ ꓪꓴ-ꓢ ꓟꓲ ꓠꓯ ꓗꓪ ꓢꓯꓸ ꓔꓬ ꓟ ꓦꓲ ꓠꓯꓸꓼ ꓗꓪ ꓠꓬ ꓟꓲ ꓠꓯ ꓗꓪ ꓟꓯꓼ ꓙꓳˍ ꓟ ꓡꓰ ꓐꓰ ꓥꓪ ꓠꓴꓽ ꓥ ꓟꓲ ꓙꓲ-ꓢꓴ ꓠꓴ ꓟꓯꓼ ꓤ ꓥ ꓠꓬꓲ ꓠꓲꓹ ꓪꓴꓽ ꓓꓴˍ ꓐꓰ ꓙꓵꓻ ꓠꓲꓹ ꓪꓴ-ꓢ ꓠꓴ ꓟꓯꓼ ꓶ ꓖꓪꓽ ꓓꓴ ꓠꓴ ꓐꓯ ꓘꓶꓽ ꓣꓴꓽ ꓔ ꓓꓴ ꓟꓽ ꓬꓰ ꓟꓽ ꓓ ꓟ ꓥ ꓐꓷ꓿ ꓖꓳ ꓡꓱ ꓠꓬꓲ ꓐꓯ ꓘꓶꓽ ꓕꓱ ꓟ ꓕꓲ ꓗꓹ ꓕꓲ ꓘꓶꓽ ꓢꓳ ꓗꓷ ꓟ ꓗꓪ ꓐꓰ ꓥꓪ ꓠꓴꓽ ꓜꓶꓻ ꓗꓪ ꓙꓰ ꓠꓹ ꓟ ꓙ ꓖꓴ ꓗꓪ ꓥꓳ ꓡꓯ ꓔꓯ ꓡꓯꓼ ꓫꓵ ꓬꓰ ꓙ ꓡꓯ ꓙꓵꓻ ꓠꓲꓹ ꓟ ꓡꓳꓽ ꓗꓪ ꓙꓵꓻ ꓠꓲꓹ ꓡꓳꓽ ꓖꓶ ꓡꓯ ꓠꓴ ꓐꓯ ꓘꓶꓽ ꓢꓳ ꓗꓷ ꓟ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿